ꓠꓬꓲꓸ ꓟꓲ ꓣꓳ ꓶꓼ ꓜ ꓔꓬ ꓢꓴ ꓥ ꓟꓲ ꓒ ꓕꓲ ꓔꓬ ꓢꓴ ꓥ ꓟꓲ ꓕꓱ ꓡꓱ ꓐꓰ ꓜꓲ ꓡꓯꓽ ꓘꓳ ꓟꓳꓻ ꓡꓯꓽ ꓘꓳ ꓪ ꓟ ꓠꓽ ꓠꓲ ꓪꓴ-ꓢ ꓟꓲ ꓓꓳꓽ ꓥ ꓪ꓿ ꓮ ꓡꓲꓳ ꓐꓯ ꓠꓬ ꓕꓱ ꓗꓪ ꓡꓲ-ꓔꓲ-ꓬ ꓐꓰ ꓢ-ꓣꓳ-ꓓꓱ ꓕꓱ ꓟ ꓡꓯꓼ ꓒꓯꓹ ꓝꓸ ꓑꓮꓲ ꓟꓽ ꓙꓳ ꓥꓳ ꓐꓯ ꓣꓳ ꓕꓱ ꓡꓱ ꓟꓳꓻ ꓡꓯꓽ ꓘꓳ ꓗꓪ ꓟꓽ ꓓ ꓥ꓿ ꓬꓲ ꓪꓽ ꓥ ꓟꓲ ꓕꓱ ꓡꓱ ꓠꓲꓹ ꓠꓵ ꓡꓯꓽ ꓘꓳ ꓢꓲ ꓕꓲ ꓦꓲ ꓡ ꓞꓳ ꓒꓬꓱꓼ ꓡ ꓠꓹ ꓟ ꓪꓴ-ꓢ ꓟꓲꓽ ꓙꓬ ꓗꓪ ꓝꓴꓲ ꓡꓯꓽ ꓘꓳ ꓟ ꓬꓲ ꓙꓵꓻ ꓕꓱ ꓡꓱ ꓘꓳ ꓣꓴ ꓟꓶ ꓠꓬꓲ ꓣꓳ ꓮ ꓕꓯ ꓟꓽ ꓟꓳꓻ ꓥ ꓟꓲ ꓠꓬꓲꓸ ꓟꓲ ꓟꓳꓻ ꓡꓯꓽ ꓘꓳ ꓢꓲ ꓪꓴ-ꓢ ꓔꓯ ꓟꓲ ꓓꓳꓽ ꓖꓶ ꓪ ꓠꓹ ꓟ ꓬꓲ ꓙꓵꓻ ꓘꓳ ꓣꓴ ꓟꓶ ꓡꓯꓼ ꓠꓬꓲ ꓪꓴ-ꓢ ꓔꓯ ꓫꓸ ꓟꓳ ꓐꓰ ꓬꓲ ꓪꓴꓸ ꓕꓲ ꓘꓶꓽ ꓗꓪ ꓥ ꓪ꓿ ꓮꓽ ꓢꓳ ꓣꓳ ꓟꓴꓽ ꓖꓪ ꓖꓪ ꓗꓷ ꓟ ꓡꓰ ꓐꓰ ꓮꓽ ꓠꓱ ꓮꓸ ꓓꓯꓽ ꓔꓯ ꓝꓴꓲ ꓖꓶ ꓢꓲ ꓖꓴ ꓪꓴ-ꓢ ꓥꓳ꓿ ꓮꓳ ꓕꓽ ꓢꓲ ꓠꓲ ꓘꓹ ꓠꓽ ꓘꓹ ꓗꓪ ꓬꓰ-ꓢꓴ ꓓꓵꓽ ꓙꓽ ꓟꓶ ꓓꓴ ꓬꓲ ꓪꓴꓸ ꓕꓲ ꓟ ꓬꓰˍ ꓟ ꓥ ꓟꓲ ꓤ ꓟꓶ ꓚꓱꓹ ꓑꓮꓲ ꓗꓪ ꓥ ꓪ꓿ ꓤ ꓟꓶ ꓚꓱꓹ ꓟ ꓕꓱ ꓟ ꓠꓽ ꓠꓲ ꓞꓳ ꓑ ꓤ ꓐꓰ ꓤ ꓟꓶ ꓤ ꓕꓲ ꓪꓺꓼ ꓒꓬꓱꓼ ꓡ ꓝꓲˍ ꓟ ꓕꓲ ꓦꓲ ꓡ ꓞꓳ ꓒꓬꓱꓼ ꓡ ꓝꓲˍ ꓟ ꓔꓯ ꓪꓴ-ꓢ ꓟꓲ ꓠꓱ ꓖꓴꓽ ꓗꓪ ꓐꓰ ꓮꓸ ꓓꓯꓽ ꓔꓯ ꓲꓹ ꓪꓽ ꓧꓳꓽ ꓚꓱꓹ ꓖꓶˍ ꓬꓰ-ꓢꓴ ꓥ ꓟꓲ ꓘꓹ ꓠꓽ ꓘꓹ ꓤ ꓟꓶ ꓚꓱꓹ ꓑꓮꓲ ꓗꓪ ꓛꓱꓼ ꓡꓱꓼ ꓙꓵꓹ ꓓꓳ ꓖꓳ ꓡꓰˍ ꓥ ꓟꓲ ꓬꓲ ꓖꓳ ꓡꓱ ꓟꓬꓽ ꓡ ꓗꓪ ꓛꓲ ꓬꓲ ꓪꓽ ꓔꓯ ꓟꓲꓽ ꓓꓽ ꓟ ꓬꓰ ꓙ꓿ ꓪꓴ-ꓢ ꓠꓲꓹ ꓒꓴˍ ꓟ ꓬꓲ ꓟꓸ ꓟꓲ ꓬꓰ-ꓢꓴ ꓡꓰ ꓠꓲꓹ ꓒꓴ ꓪꓴ-ꓢ ꓡꓰ ꓠꓲꓹ ꓒꓴ ꓠꓬꓲꓸ ꓟꓲ ꓣꓳꓽ ꓥ ꓟꓲ ꓠꓲꓹ ꓒꓴ ꓢꓲ ꓠꓲ ꓤ ꓟꓶ ꓚꓱꓹ ꓑꓮꓲ ꓗꓪ ꓕꓱ ꓡꓱ ꓜꓲꓼ ꓡ ꓟ ꓑꓶꓸ ꓓꓴ ꓪꓴ-ꓢ ꓔꓯ ꓫꓸ ꓟꓳ꓿ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓠꓬ ꓜꓽ ꓖꓴ ꓜꓽ ꓟꓶ ꓕꓲ ꓦꓲ ꓡ ꓞꓳ ꓟꓬꓱꓽ ꓐꓬꓱꓼ ꓘꓶꓽ ꓔꓯ ꓟꓳꓸ ꓙꓻ ꓡꓯꓽ ꓘꓳ ꓙꓰˍ ꓥꓳ꓿ ꓕꓲ ꓗꓪ ꓬꓲ ꓪꓴꓸ ꓕꓲ ꓘꓶꓽ ꓗꓪ ꓠꓬ ꓜꓽ ꓖꓴ ꓐꓱ ꓶ ꓦꓲ ꓢꓲ ꓒꓽ ꓐꓱ ꓶ ꓟꓬꓱꓽ ꓐꓬꓱꓼ ꓘꓶꓽ ꓕꓳ ꓟ ꓔꓯ ꓟꓳꓸ ꓙꓻ ꓡꓯꓽ ꓘꓳ ꓓꓴ ꓥ ꓪ꓿ ꓬꓲ-ꓩꓴ-ꓢꓳ 5 ꓕꓱ 25 ꓝꓲ ꓠꓯꓸꓼ ꓗꓪ ꓕꓱ ꓡꓱ ꓐꓳ ꓔ ꓡꓳ꓿ ꓦꓲ ꓢꓲ ꓒꓽ ꓣꓱꓽ ꓢꓴ ꓐꓴ ꓙꓲ-ꓢꓴ ꓡꓰ ꓘꓴ ꓜꓲ ꓞꓳ ꓔꓯ ꓠꓲꓹ ꓠꓵ ꓢꓲ ꓘꓴ ꓜꓲ ꓞꓳ ꓐꓱ ꓶ ꓬꓲ ꓚꓲ ꓛꓬ ꓗꓳ ꓓꓱ ꓖꓶ ꓗꓷ ꓟ ꓡꓰ ꓐꓰ ꓠꓴ ꓪꓽ ꓜꓽ ꓟꓶ ꓔꓯ ꓠꓲꓹ ꓠꓵ꓿ ꓠꓬꓲꓸ ꓟꓲ ꓦꓲ ꓢꓲ ꓒꓽ ꓣꓱꓽ ꓢꓴ ꓟꓸ ꓟꓲ ꓕꓱ ꓟ ꓠꓬ ꓞꓳ ꓟꓳꓽ ꓔꓯˍ ꓟꓲ ꓣꓱꓽ ꓬꓯꓼ꓿ ꓕꓲ ꓕꓳ 70 80 ꓘꓳꓼ ꓡꓳꓻ ꓢꓴˍ ꓟꓲ ꓮꓽ ꓘꓶꓸ ꓣꓱꓽ ꓬꓯꓼ꓿ ꓮꓸ ꓫꓵ ꓪꓴꓸ ꓠꓬꓲ ꓡꓲ ꓑ ꓡꓲ ꓟꓽ ꓔꓯ ꓪꓴ-ꓢ ꓕꓳ ꓶ ꓕꓱ ꓡꓱ ꓙꓳˍ ꓥ꓾ ꓟꓸ ꓟꓲ ꓕꓳ ꓶ ꓕꓱ ꓡꓱ ꓓꓵꓽˍ ꓥ꓾ ꓣꓳ ꓕꓱ ꓡꓱ ꓬꓰ ꓠ ꓔ ꓥ꓿ ꓪꓴ-ꓢ ꓤ ꓠꓱ ꓟ ꓐꓯ ꓠꓹ ꓟ ꓐꓱ ꓶ꓾ ꓢꓯꓼ ꓖꓶ ꓠꓹ ꓟ ꓐꓱ ꓶ꓾ ꓞꓳ ꓟꓳꓽ ꓞꓳ ꓔꓲ ꓐꓴ ꓐꓱ ꓶˍ ꓟꓲ ꓮꓽ ꓘꓶꓸ ꓣꓱꓽ ꓬꓯꓼ꓿ ꓦꓲ ꓙꓳ ꓗꓪ ꓙꓳ ꓢꓴ ꓐꓱ ꓶˍ ꓟꓲ ꓮꓽ ꓘꓶꓸ ꓣꓱꓽ ꓬꓯꓼ꓿ ꓥ ꓠꓬ ꓟꓽ ꓧꓪꓸ ꓢꓲꓽ ꓢꓴ ꓥ ꓟꓲ ꓮꓳ ꓥ ꓖꓶ ꓦꓲ ꓧꓪ ꓠ ꓗꓷ ꓡ ꓕꓽ ꓕꓱ ꓡꓱ ꓔꓲ ꓥ ꓪ ꓐꓯ ꓓꓴ ꓟ ꓕꓱ ꓡꓱ ꓣꓱꓽ ꓬꓯꓼˍ ꓟ ꓐꓯ ꓘꓶ ꓥ ꓟ ꓑꓶꓸ ꓓꓴ ꓠꓬꓲꓸ ꓟꓲ ꓪꓴꓽ ꓢꓴ ꓣꓳ ꓢꓴ ꓟꓳꓽ ꓢꓴ ꓡꓯꓸ ꓢꓴ ꓮ ꓡꓲ ꓕꓲ ꓣꓳ ꓐꓱ ꓶ ꓥ ꓟꓲ ꓥ ꓠꓽ ꓥ ꓐꓱ ꓶ ꓠꓽ ꓪꓴ-ꓢ ꓐꓯ ꓘꓶ ꓕꓱ ꓟ ꓠꓽ ꓣꓱꓽ ꓟꓽ ꓬꓯꓼ ꓐꓯ ꓓꓴ ꓠꓽ ꓟꓽ ꓙꓳ ꓐꓯˍ ꓟ ꓔꓯ ꓚꓵꓸ ꓦ ꓠ ꓗꓹ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓤ ꓖꓴ ꓣꓱꓽ ꓢꓴ ꓦꓲ ꓢꓲ ꓒꓽ ꓣꓱꓽ ꓢꓴ ꓔꓯ ꓪꓴ-ꓢ ꓕꓳ ꓶ ꓗꓪ ꓟꓸ ꓔ ꓟ ꓠꓬ ꓮ ꓕ ꓟ ꓚꓰ ꓬꓰ-ꓢꓴ ꓡꓯꓼ ꓐꓳ ꓔꓶꓸ ꓓꓴ ꓗꓪ ꓫꓵꓻˍ ꓟ ꓔꓯ ꓔꓯꓺ ꓩꓴ ꓡ ꓪ꓿ ꓘꓴ ꓜꓲ ꓞꓳ ꓔꓯ ꓠꓲꓹ ꓠꓵ ꓢꓲ ꓙꓲ-ꓢꓴ ꓬꓰ-ꓢꓴ ꓠꓬ ꓡꓯꓼ ꓐꓳ ꓔꓶꓸ ꓓꓴ ꓗꓪ ꓫꓵꓻ ꓙ ꓟ ꓡꓰ ꓐꓰ ꓠꓴ ꓪꓽ ꓤ ꓟꓶ ꓔꓯ ꓕꓱ ꓡꓱ ꓠꓲꓹ ꓠꓵ ꓕꓱ ꓡꓱ ꓐꓯˍ ꓟ ꓕꓱ ꓡꓱ ꓫꓵꓽ ꓠꓽ ꓮꓽ ꓘꓶꓻ ꓠꓯꓸ ꓟ ꓟꓸ ꓟꓲ ꓥ ꓪ꓿ ꓬꓰ-ꓢꓴ ꓡꓰ ꓠꓴ ꓔꓯ ꓠꓬ ꓠꓲꓹ ꓠꓵˍ ꓠꓬ ꓞꓳ ꓑ ꓤ ꓥ ꓟꓲ ꓤ ꓟꓶ ꓤ ꓔꓯ ꓦꓲ ꓢꓲ ꓟ ꓔꓯ ꓖꓳ ꓡꓱ ꓫꓵꓻ ꓘꓽ ꓘꓽ ꓗꓪ ꓛꓲ ꓠꓲꓹ ꓠꓵ ꓐꓯˍ ꓟ ꓟꓸ ꓟꓲ ꓕꓱ ꓡꓱ ꓐꓳ ꓡ ꓐꓷˍ꓿ ꓮ ꓠꓯ ꓖꓳ ꓟ ꓔꓯ ꓓꓵꓽ ꓙ ꓠꓬ ꓕꓯ ꓓꓵꓽ ꓙ ꓟꓶ ꓓꓴ ꓔꓲ ꓥ ꓪ꓿ ꓬꓰ-ꓢꓴ ꓠꓬ ꓣꓳ ꓔꓯ ꓠꓲꓹ ꓠꓵ ꓢꓲ ꓫꓵꓻ ꓠꓬꓲꓸ ꓟꓲ ꓠꓴ ꓤ ꓟꓶ ꓑꓯ ꓠꓲꓹ ꓠꓵ ꓢꓲ ꓠꓴ ꓤ ꓟꓶ ꓟ ꓫꓵꓻ ꓠ ꓔ ꓥ ꓮ ꓡꓲ ꓬꓰ ꓐꓯ ꓐꓯ ꓕꓽ ꓥ ꓫꓵꓻ ꓠꓲ ꓐꓯ ꓗꓪ ꓛꓲ ꓠꓲꓹ ꓠꓵ ꓐꓯˍ ꓟ ꓬꓲ ꓟꓸ ꓟꓲ ꓟ ꓕꓱ ꓡꓱ ꓡꓽ ꓪ ꓫꓬꓼ ꓐꓷ꓿ ꓬꓲꓼ ꓤ ꓠꓬꓲ ꓤ ꓐꓴ ꓠꓬꓲꓸ ꓟꓲ ꓦꓲ ꓢꓲ ꓒꓽ ꓦꓲ ꓢꓲ ꓟ ꓠꓲꓹ ꓠꓵ ꓢꓲ ꓪꓴꓽ ꓓꓰ ꓑ ꓡꓯꓽ ꓘꓳ ꓢꓲ ꓠꓽ ꓙꓳ ꓠꓽ ꓙꓳ ꓠꓬꓲˍ ꓥ꓿ ꓖꓳ ꓡꓱ ꓖꓶ ꓬꓲ ꓔꓯ ꓫꓵꓻ ꓝꓲ ꓠꓽ ꓟ ꓦꓬꓼ ꓠꓬꓲ ꓛꓲ ꓡ ꓕꓯ ꓬꓲ ꓛꓲ ꓟ ꓥꓪ ꓫꓵꓻ ꓠꓲ ꓐꓱ ꓶ ꓫꓵꓽ ꓠꓽ ꓮꓽ ꓘꓶꓸ ꓟꓽ ꓑ ꓙꓽ ꓢꓳ ꓟ꓿ ꓖꓳ ꓡꓱ ꓠꓬꓲ ꓬꓰ-ꓢꓴ ꓠꓬ ꓣꓳ ꓐꓱ ꓶ ꓫꓵꓻ ꓙ ꓗꓪ ꓛꓲ ꓠꓲꓹ ꓠꓵˍ ꓟ ꓡꓰ ꓐꓰ ꓠꓬꓲꓸ ꓟꓲ ꓦꓲ ꓢꓲ ꓟ ꓤ ꓟꓶ ꓤ ꓕꓱ ꓟ ꓔꓯ ꓥ ꓟꓲ ꓬꓲ ꓖꓳ ꓡꓱ ꓠꓲꓹ ꓠꓵ ꓠꓹ ꓟ ꓪꓴ-ꓢ ꓕꓳ ꓶ ꓗꓪ ꓪꓴ-ꓢ ꓤ ꓠꓱ ꓐꓴ ꓔꓯ ꓟꓸ ꓔ ꓟ ꓐꓯ ꓘꓶ ꓥ ꓐꓷ ꓐꓰ ꓢꓷ ꓪꓽ ꓓꓻ ꓡꓳ꓿ ꓟ-ꓘꓳ 12 ꓕꓱ 31 ꓝꓲꓸ ꓗꓪ ꓚꓲ ꓛꓬ ꓔꓯ ꓠꓲꓹ ꓠꓵˍ ꓟ ꓡꓰ ꓐꓰ ꓕꓱ ꓗꓪ ꓢꓲꓽ ꓫꓬ ꓔꓳ ꓗꓪ ꓠꓬ ꓛꓳꓽ ꓒꓯꓹ ꓔꓯ ꓠꓲꓹ ꓠꓵ ꓐ ꓦꓲ ꓢꓲ ꓟ ꓔꓯ ꓮꓽ ꓧꓪꓹ ꓖꓳ ꓠꓬꓲ ꓟꓽ ꓞꓲ ꓠꓲꓹ ꓠꓵ ꓠ ꓔ ꓟ ꓬꓲ ꓟꓸ ꓟꓲꓽ ꓟ ꓕꓱ ꓡꓱ ꓐꓳ ꓔ ꓐꓷ꓿ 1 ꓒꓲ-ꓕꓱ ꓕꓳ ꓶ 3 ꓕꓱ 7 ꓝꓲꓸ ꓠꓯꓸꓼ ꓗꓪ ꓤ ꓟꓶ ꓤ ꓐꓴ ꓠꓬ ꓠꓴ ꓢꓶꓸ ꓟꓽ ꓞꓲ ꓢꓯꓼ ꓐꓽ ꓢꓴ ꓥ ꓙꓳ꓿ 1 ꓒꓲ-ꓕꓱ ꓕꓳ ꓶ 3 ꓕꓱ 7 ꓝꓲꓸ ꓗꓪ ꓤ ꓟꓶ ꓤ ꓠꓬ ꓠꓴ ꓢꓶꓸ ꓟꓽ ꓞꓲ ꓢꓯꓼ ꓐꓽ ꓢꓴ ꓥ꓿ ꓖꓳ ꓡꓱ ꓥ ꓟꓲ ꓪꓴ-ꓢ ꓟꓲꓽ ꓙꓬ ꓗꓪ ꓢꓯꓼ ꓟꓬ ꓠꓬ ꓕꓲ ꓡꓲꓸ ꓒꓵꓽˍ ꓥ ꓐꓯˍ ꓥ꓿ ꓕꓱ ꓪꓴꓽ ꓗꓹ ꓟ ꓑꓶꓸ ꓓꓴ ꓠꓴ ꓬꓲ ꓔꓯ ꓠꓲꓹ ꓠꓵ ꓠ ꓗꓹ ꓥ꓿ ꓳꓸ ꓟ ꓠꓬ ꓒꓲ-ꓕꓱ ꓡꓰ ꓟꓸ ꓔ ꓟ ꓐꓳ ꓖꓶ ꓡ ꓟ ꓐꓯ ꓘꓶ ꓥ ꓪ꓿ ꓳꓸ ꓔꓯ ꓠꓲꓹ ꓠꓵ ꓐꓯˍ ꓟ ꓕꓱ ꓟ ꓠꓽ ꓠꓲ ꓮꓸ ꓫꓵ ꓥ ꓐꓯ ꓕꓽ ꓠꓽ ꓠꓲ ꓬꓲ ꓔꓯ ꓠꓲꓹ ꓟ ꓢ ꓡꓰ ꓝꓲ ꓕꓽ ꓠꓲꓹ ꓠꓵ ꓟ ꓥꓳ꓿ ꓬꓲ ꓠꓲꓹ ꓟ ꓗꓹ ꓟꓽ ꓛꓵꓽ ꓠꓲꓹ ꓢꓲꓽ ꓠꓲꓹ ꓞꓰꓻ ꓠꓲ ꓠꓬꓽ ꓐꓲ ꓓꓳ ꓠꓬꓲ ꓠꓲꓹ ꓫꓸ ꓟꓬ ꓫꓸ ꓠꓲ ꓗ ꓡ ꓟ ꓠꓬ ꓟꓽ ꓠꓲꓹ ꓠꓵ ꓟ ꓗꓸ ꓚꓵ ꓥ ꓡꓳ꓿ ꓠꓲꓹ ꓠꓵ ꓕꓯ ꓠꓬ ꓪꓽ ꓢꓴ ꓐ ꓠꓲ ꓮ ꓕꓯ ꓥ ꓟꓲ ꓗꓹ ꓛꓲ ꓛꓲ ꓐ ꓧꓶ ꓧꓶ ꓑꓬ ꓝꓲ ꓟ ꓠꓬ ꓬꓲ ꓔꓯ ꓠꓲꓹ ꓠꓵ ꓟ ꓗꓸ ꓚꓵ ꓥ ꓪ ꓐꓯ ꓟ ꓔꓯ ꓟꓲ ꓚꓵ ꓔ ꓠꓽ ꓗꓹ ꓡꓳ꓿ ꓥ ꓪ ꓟ-ꓡꓶ-ꓘꓶ ꓕꓳ ꓶ 2 ꓕꓱ 15 16 ꓝꓲꓸ ꓗꓪ꓾ ꓟ-ꓡꓶ-ꓘꓶ 2 ꓕꓱ 15 16 ꓝꓲꓸ ꓗꓪ ꓕꓱ ꓡꓱ ꓐꓳ ꓔ ꓡꓳ꓿ ꓜꓽ ꓖꓴ ꓜꓽ ꓟꓶ ꓔꓯ ꓕꓲ ꓗꓳꓸ ꓓꓵ ꓕꓲ ꓦ ꓗꓷ ꓡꓰ ꓝꓲ ꓢꓴ ꓠꓬ ꓪꓴ-ꓢ ꓟꓽ ꓥ ꓡ꓿ ꓬꓲ ꓡꓰ ꓕꓱ ꓡꓱ ꓗꓷ ꓡꓰ ꓝꓲˍ ꓟ ꓮꓸ ꓫꓵ ꓪꓴꓸ ꓠꓬꓲ ꓥ ꓡ꓿ ꓪꓴ-ꓢ ꓔꓯ ꓙꓳ ꓒꓵꓽ ꓗꓴˍ ꓟ ꓜꓽ ꓦꓵ ꓠꓱ ꓦꓵ ꓝꓲ ꓠꓹ ꓟ ꓥ ꓡꓳ ꓟꓽ ꓥ ꓡ꓿ ꓖꓳ ꓡꓱ ꓠꓬꓲ ꓠꓴ ꓪꓽ ꓮꓽ ꓟ ꓥ ꓟꓲ ꓞꓲꓼ ꓣꓳˍ ꓕꓯ ꓬꓲ ꓪꓴꓸ ꓧꓪ ꓔ ꓟ ꓜꓽ ꓟꓶ ꓔꓯ ꓟꓽ ꓪꓴꓸ ꓘꓳ ꓠꓹ ꓟ ꓜꓽ ꓟꓴ꓿ ꓮ ꓡꓲꓳ ꓐꓯ ꓠꓬ ꓬꓲ-ꓢꓷ-ꓡꓰ ꓐꓴ ꓠꓴ ꓪꓽ ꓬꓲꓼ ꓧꓳꓽ ꓧꓪꓽ ꓪꓴ-ꓢ ꓡꓰ ꓜꓽ ꓖꓴ ꓜꓽ ꓟꓶ ꓒꓲ ꓡꓯꓽ ꓘꓳˍ ꓟ ꓔꓯ ꓥꓪꓽ ꓘꓶꓸ ꓠꓲꓹ ꓜꓳˍ ꓡꓳ꓿ ꓜꓲꓽ ꓜꓲꓽ ꓑꓰꓹ ꓑꓰꓹ ꓬꓰˍ ꓟ ꓖꓪꓽ ꓔ ꓢꓲ ꓬꓲ ꓜꓽ ꓟꓶ ꓔꓯ ꓥꓶˍ ꓟ ꓬꓰ ꓖꓽ ꓟ ꓔꓯ ꓪꓴ-ꓢ ꓮꓽ ꓘꓶꓸ ꓠꓲꓹ ꓜꓳˍ ꓡꓳ꓿ ꓕꓱ ꓡꓱ ꓐꓯ ꓜꓽ ꓖꓴ ꓜꓽ ꓟꓶ ꓒꓲ ꓡꓯꓽ ꓘꓳˍ ꓟ ꓔꓯ ꓮꓽ ꓘꓶꓸ ꓠꓲꓹ ꓜꓳˍ꓿ ꓠꓬꓲꓸ ꓟꓲ ꓞꓳ ꓡꓯꓸ ꓔ ꓕꓽ ꓡꓯꓸ ꓔ ꓕꓽ ꓧꓪ ꓔ ꓟ ꓜꓽ ꓟꓶ ꓔꓯ ꓟꓳꓽ ꓡ ꓥ ꓟꓲ ꓪꓴꓸ ꓒꓴ ꓒꓴ ꓡꓰ ꓥ ꓟꓲ ꓢꓲꓽ ꓛꓲ ꓘꓰꓻ ꓡꓰ ꓥ ꓟꓲ ꓮ ꓡꓲ ꓗꓷ ꓡꓰ ꓥ ꓟꓲ ꓒꓲ ꓟꓽ ꓓ ꓐꓰ ꓕꓱ ꓗꓪ ꓟꓯ-ꓡꓶ-ꓘꓶ 2 ꓕꓱ 15 16 ꓝꓲꓸ ꓗꓪ ꓐꓳ ꓔ꓿ ꓞꓳ ꓡꓯꓸ ꓦꓬꓼ ꓠꓬꓲ ꓗꓪ ꓡꓳꓸ ꓐꓬ ꓦꓬꓼ ꓠꓬꓲ ꓗꓪ ꓧꓪ ꓔ ꓟ ꓜꓽ ꓟꓶ ꓔꓯ ꓒꓲ ꓟꓽ ꓓ꓿ ꓮꓸ ꓫꓵ ꓪꓴꓸ ꓠꓬꓲ ꓮ ꓟꓶ ꓮꓽ ꓘꓶꓻ ꓡꓳꓸ ꓐꓬ ꓥꓳ꓿ ꓖꓳ ꓡꓱ ꓥ ꓟꓲ ꓦ ꓐ ꓕꓲ ꓟ ꓗꓸ ꓠꓯꓸ ꓕꓲ ꓟ ꓕꓲ ꓘꓳꓼ ꓗꓸ ꓠꓯꓸ ꓕꓲ ꓘꓳꓼ ꓬꓲ ꓚꓱꓹ ꓶꓼ ꓡ ꓕꓱ ꓗꓪ ꓙ ꓠꓬ ꓑꓶꓸ ꓢꓴ ꓡ ꓔꓵꓸ ꓡꓱꓽ ꓟꓶ ꓔꓵꓸ ꓡꓱꓽ ꓗ ꓡ ꓗꓹ ꓠꓯꓸ ꓠꓬ ꓮ ꓡꓲ ꓟꓽ ꓬꓰ ꓡ ꓕꓽ ꓠꓽ ꓠꓲ ꓪꓴꓸ ꓒꓴ ꓟ ꓕꓲ ꓚꓱꓹ ꓕꓲ ꓚꓱꓹ ꓒꓴ ꓡ ꓮ ꓡꓲ ꓚꓵꓽ ꓡꓲ ꓚꓵꓽ ꓖꓴ ꓟꓽ ꓓ꓿ ꓬꓲ ꓖꓳ ꓡꓱ ꓒꓬꓱꓼ ꓡꓳ꓿ ꓢꓯꓼ ꓐꓽ ꓡ ꓟꓳꓽ ꓡ ꓮ ꓡꓲ ꓗꓷ ꓡꓰ ꓥ ꓟꓲ ꓧꓪꓽ ꓗꓳ ꓓꓱ ꓢꓯꓸ ꓔꓬ ꓔ ꓑꓳꓸ ꓠꓬ ꓚꓲ ꓛꓬ ꓜꓽ ꓟꓶ ꓔꓯ ꓟꓽ ꓒꓲ ꓠꓹ ꓟ ꓠꓲꓹ ꓠꓵ ꓠꓹ ꓟ ꓕꓱ ꓟ ꓘꓶꓻ ꓣꓳ ꓚꓲ ꓥ꓿ ꓪꓴ-ꓢ ꓤ ꓠꓱ ꓐꓴ ꓦꓲ ꓖꓴ ꓠꓬ ꓬꓲ ꓪꓴꓸ ꓧꓪ ꓔ ꓟ ꓞꓳ ꓡꓯꓸ ꓔ ꓕꓽ ꓧꓪ ꓔ ꓟ ꓡꓯꓼ ꓒꓯꓹ ꓝꓸ ꓔ ꓟ ꓤ ꓟꓶ ꓔꓯ ꓒꓲ ꓟꓽ ꓓ ꓐꓰ ꓞꓳ ꓑ ꓤ ꓐꓴ ꓐꓱ ꓶ ꓟꓸ ꓔ ꓟ ꓐꓯ ꓘꓶ ꓠꓬ ꓕꓱ ꓟ ꓥ ꓪ꓿ ꓠꓬꓲ ꓘꓶꓻ ꓕꓲ ꓘꓶꓻ ꓗꓪ ꓤ ꓟꓶ ꓤ ꓐꓴ ꓔꓯ ꓟꓳꓸ ꓟꓸ ꓔ ꓟ ꓠꓬ ꓬꓲ-ꓩꓴ-ꓢꓳ 5 ꓕꓱ 23 ꓝꓲꓸ ꓗꓪ 5 ꓕꓱ 23 ꓝꓲꓸ 22 ꓝꓲꓸ ꓗꓪ ꓚꓬꓴ ꓠꓬꓲ ꓤ ꓟꓶ ꓣꓱꓽ ꓢꓴ ꓐꓴꓳ꓾ ꓢꓲ ꓒꓽ ꓙꓲˍ ꓟ ꓔꓯ ꓛꓳˍ ꓟ ꓡꓰ ꓐꓰ ꓠꓴ ꓪꓽ ꓤ ꓖꓴ ꓙꓲˍ ꓟ ꓔꓯ ꓛꓳ꓿ ꓮ ꓡꓲꓳ ꓐꓯ ꓠꓬ ꓙꓲ-ꓢꓴ ꓠꓽ ꓘꓴ ꓜꓲ ꓞꓳ ꓪꓴꓸ ꓓꓵ ꓥ ꓟ ꓡꓰ ꓐꓰ ꓤ ꓖꓴˍ ꓟꓲ ꓤ ꓟꓶ ꓪꓴꓸ ꓓꓵ ꓥꓳ꓿ ꓕꓳ ꓟ ꓠꓬ ꓦꓲ ꓢꓲ ꓟ ꓣꓱꓽ ꓢꓴ ꓐꓱ ꓶ ꓟꓸ ꓔ ꓟ ꓐꓯ ꓘꓶ ꓠꓬ ꓤ ꓖꓴ ꓠꓬ ꓤ ꓟꓶ ꓪꓴꓸ ꓓꓵ ꓥꓳ꓿ ꓮ ꓡꓲꓳ ꓐꓯ ꓠꓬ ꓕꓱ ꓟ ꓬꓲ ꓔꓯ ꓓꓴ ꓠꓬ ꓮꓽ ꓘꓶꓻ ꓠꓯꓸ ꓔ ꓟ ꓥ ꓢꓲ ꓚꓲ ꓘꓶꓽ ꓕꓱ ꓟ ꓠꓬ ꓬꓲ-ꓩꓴ-ꓢꓳ 5 ꓕꓱ 32 ꓝꓲꓸ ꓗꓪ ꓚꓲ ꓘꓶꓽ ꓕꓱ ꓟ ꓠꓬ ꓠꓯꓸ ꓟ ꓥ ꓡꓳ꓿ ꓖꓳ ꓡꓱ ꓥ ꓟꓲ ꓥꓪ ꓠꓬ ꓙꓲ-ꓢꓴˍ ꓐꓰ ꓘꓴ ꓜꓲ ꓞꓳ ꓔꓯ ꓐꓯ ꓟ ꓥ ꓡꓳ꓿ ꓙꓲ-ꓢꓴ ꓠꓬ ꓣꓳ ꓟꓯꓸ ꓡꓰ ꓒ ꓘꓴ ꓜꓲ ꓞꓳ ꓮꓽ ꓙꓵ ꓠꓬ ꓬꓲ ꓟꓯꓸ ꓡꓰ ꓟ ꓬꓰ-ꓢꓴˍ ꓐꓰ ꓝꓱꓺ ꓡꓯꓽ ꓘꓳ ꓗꓷ ꓗꓸ ꓠꓯꓸ ꓠꓬ ꓕꓲ ꓞꓲꓼ ꓕꓲ ꓑ ꓮ ꓕꓯˍ ꓟꓲ ꓟꓽ ꓐꓲꓽ ꓟꓽ ꓗꓪ ꓔꓬ ꓓꓴ ꓥ꓿ ꓠꓬꓲꓸ ꓟꓲ ꓮꓳ ꓟ ꓬꓲ ꓶꓻ ꓥꓳꓽ ꓟ ꓔꓯ ꓐꓬꓱꓽ ꓟ ꓠꓬ ꓦꓲ ꓢꓲ ꓒꓽ ꓦꓲ ꓢꓲ ꓟ ꓡꓯꓼ ꓒꓯꓹ ꓝꓸ ꓟ ꓕꓱ ꓟ ꓥꓳ꓿ ꓕꓳ ꓟ ꓥ ꓟ ꓑꓶꓸ ꓓꓴ ꓮ ꓡꓲ ꓥ ꓟꓲ ꓤ ꓖꓴ ꓔꓯ ꓠꓬ ꓪꓴꓸ ꓓꓵ ꓐꓰ ꓚꓬꓹ ꓢꓲ ꓒꓵꓽ ꓠꓹ ꓟ ꓠꓬ ꓮꓽ ꓘꓶꓸ ꓣꓳ ꓚꓬꓹ ꓡꓳ꓿ ꓕꓲ ꓦꓲ ꓘꓴꓽ ꓠꓯꓸꓼ ꓗꓪ ꓮ ꓡꓲ ꓕꓲ ꓗꓴꓷꓼ ꓗꓪ ꓥ ꓟꓲ ꓪꓴꓸ ꓓꓵ ꓠꓬꓲꓽ ꓟ ꓓꓳ ꓡ ꓕꓽ ꓠꓽ ꓠꓲ ꓗꓹ ꓛꓲ ꓓꓴ ꓟꓽ ꓙꓳ꓿ ꓠꓲꓹ ꓫꓸ ꓟꓬ ꓫꓸ ꓓꓴˍ ꓡꓰ ꓥꓳ꓿ ꓖꓳ ꓡꓱ ꓥ ꓟꓲ ꓪꓴꓸ ꓓꓵ ꓕꓲ ꓟ ꓠꓲ ꓗꓪꓽ ꓔꓬ ꓟ ꓗꓴꓷꓼ ꓠꓽ ꓢꓲ ꓡꓲ ꓐꓰ ꓗꓹ ꓡꓳ꓿ ꓮꓽ ꓟ ꓖ ꓠꓲ ꓪꓴꓸ ꓓꓵ ꓟ ꓠꓲ ꓧꓳꓽ ꓔꓬ ꓟ ꓔꓯ ꓠ ꓠꓹ ꓔꓬ ꓕꓽ ꓢꓲ ꓡꓲ ꓗꓹ꓿ ꓖꓳ ꓡꓱ ꓥ ꓟꓲ ꓠꓴ ꓖꓶ ꓪꓴꓸ ꓓꓵ ꓥ ꓖꓶ ꓪꓴꓸ ꓓꓵ ꓪꓴꓸ ꓓꓵ ꓙꓳ ꓙꓳ ꓛꓶꓻ ꓓꓳ ꓡ ꓕꓽ ꓠꓽ ꓬꓲ ꓔ ꓡꓰ ꓟꓶ ꓠꓬꓹ ꓟꓽ ꓟꓶ ꓜꓽ ꓞꓽ ꓜꓽ ꓠꓬꓹ ꓟꓽ ꓟꓶ ꓕꓱ ꓡꓱ ꓒꓬꓱꓼ ꓡꓳ ꓟꓽ ꓥ꓿ ꓮꓽ ꓟ ꓖꓶ ꓓꓻ ꓒ ꓮꓽ ꓟ ꓖꓶ ꓢꓷꓸ ꓒ ꓕꓱ ꓡꓱ ꓢꓷꓸ ꓢꓴ ꓟꓬꓽ ꓡ ꓕꓯ ꓠꓬ ꓗꓴꓷꓼ ꓠꓬ ꓧꓶꓽ ꓡꓰ ꓓꓴ ꓓꓰꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓕꓲ ꓦꓲ ꓗꓳꓸ ꓡꓳ ꓗꓪ ꓥ ꓟꓲ ꓠꓴ ꓖꓶ ꓮꓽ ꓐꓽ ꓤ ꓥ ꓖꓶ ꓮ ꓟ ꓤ ꓮꓸ ꓫꓵ ꓢꓯꓼ ꓠꓴ ꓡꓰ ꓜꓽ ꓜꓽ ꓢꓴ ꓥ ꓡꓰ ꓜꓽ ꓜꓽ ꓢꓴ ꓮ ꓡꓲ ꓗꓹ ꓡ ꓐꓯ ꓢꓲ ꓠꓲ ꓥ ꓖꓶ ꓓꓻ ꓢꓴ ꓥ ꓥ ꓖꓶ ꓓꓻ ꓢꓴ ꓥ ꓐꓯ ꓟ ꓓꓻ ꓟ ꓠꓲꓹ ꓟ ꓙꓳ ꓡ ꓕꓽ ꓠꓬ ꓒꓳꓹ ꓔꓳꓸ ꓡꓯꓽ ꓘꓳ ꓡ ꓡꓯꓽ ꓧꓹ ꓡꓯꓽ ꓧꓳ ꓡ ꓧꓳꓹ ꓡꓯꓽ ꓧꓳ ꓟ ꓟꓽ ꓙꓳ꓿ ꓠꓴ ꓢꓯꓹ ꓢꓲ ꓥ ꓐꓯ ꓠꓴ ꓟ ꓕꓱ ꓡꓱ ꓔꓯ ꓛꓬ ꓡ ꓖꓰ ꓪ꓿ ꓖꓳ ꓕꓯ ꓠꓬ ꓦꓲ ꓪꓴꓸ ꓟ ꓠꓬ ꓗꓹ ꓛꓲ ꓓꓴ ꓟꓽ ꓙꓳ꓿ ꓠꓲꓹ ꓫꓸ ꓟꓬ ꓫꓸ ꓓꓴ ꓓꓰ ꓗꓹ ꓟꓽ ꓛꓲ ꓕꓱ ꓡꓱ ꓒꓬꓱꓼ ꓡ ꓥ꓿ ꓖꓳ ꓡꓱ ꓠꓬ ꓤ ꓟꓶ ꓠꓬ ꓮ ꓡꓲ ꓥ ꓡꓰ ꓥ ꓤ ꓖꓴ ꓔꓯ ꓠꓽ ꓠꓬ ꓮ ꓡꓲ ꓥ ꓟꓲ ꓒꓵꓽ ꓠꓹ ꓟ ꓠꓬ ꓪꓴ-ꓢ ꓕꓳ ꓶ ꓗꓪ ꓐꓯˍ ꓟ ꓡꓰ ꓐꓰ ꓒꓵꓽ ꓪ ꓡꓰ ꓠꓹ ꓟ ꓮꓽ ꓘꓶꓸ ꓣꓳ ꓚꓲˍ ꓥ꓿ ꓖꓳ ꓕꓯ ꓠꓽ ꓠꓲ ꓪꓴꓸ ꓡꓰ ꓖꓶ ꓣꓳ ꓤ ꓖꓴ ꓟ ꓪꓴꓸ ꓠꓶꓸ ꓟ ꓮꓽ ꓘꓶꓸ ꓟꓽ ꓔꓶ ꓔ ꓪꓴꓸ ꓫꓵꓽ ꓕꓲ ꓟ ꓦꓲ ꓢꓲ ꓒꓽ ꓟ ꓧꓪ ꓪ ꓡ ꓥꓳ ꓐꓯ ꓥꓳ ꓐꓯ ꓠꓽ ꓠꓲ ꓠꓴ ꓪꓴꓸ ꓟ ꓔꓯ ꓬꓲ ꓡꓲ ꓐꓯ ꓖꓳ ꓡꓱ ꓛꓳ ꓗꓹ ꓠꓬꓲ ꓐꓯ ꓫꓸ ꓫꓵ ꓡ ꓟ ꓕꓲ ꓥꓳ꓿ ꓖꓳ ꓡꓱ ꓥ ꓟꓲ ꓪꓴꓸ ꓠꓶꓸ ꓟꓽ ꓔꓶ ꓡꓰ ꓠꓲ ꓮꓽ ꓘꓶꓸ ꓟꓽ ꓕꓲ ꓕꓲ ꓧꓪ ꓪ ꓐꓯ ꓡꓰ ꓠꓲ ꓬꓲ ꓔꓯ ꓢꓷꓸ ꓢꓲ ꓖꓪ ꓙꓱ ꓖꓪ ꓟꓴ ꓡꓯꓽ ꓘꓳ꓿ ꓮ ꓣꓳ ꓕꓲ ꓦꓲ ꓟ ꓕꓲ ꓡꓰ ꓢꓲ ꓠꓬꓹ ꓙꓵꓽ ꓡ ꓠ ꓔ꓾ ꓕꓲ ꓡꓰ ꓢꓲ ꓜꓳꓽ ꓡ ꓠ ꓔ ꓐꓯ ꓠꓴ ꓟ ꓕꓲ ꓡꓰ ꓬꓲ ꓔꓯ ꓖꓪ ꓙꓱ ꓟ ꓠꓬ ꓬꓲ ꓔꓯ ꓒꓵꓽ ꓟ ꓥꓳ꓿ ꓖꓳ ꓡꓱ ꓠꓬꓲ ꓒꓵꓽ ꓡꓯꓽ ꓘꓳ ꓠꓹ ꓟ ꓮꓸ ꓫꓵ ꓗꓪ ꓥ ꓟꓲ ꓗꓴꓸ ꓗꓴꓸ ꓢꓲ ꓟꓽ ꓪꓳꓹ ꓟꓽ ꓪꓳꓹ ꓘꓴꓽ ꓘꓴꓽ ꓠꓯ ꓠꓯ ꓟꓽ ꓬꓰ ꓠꓹ ꓟ ꓠꓬ ꓮꓽ ꓘꓶꓸ ꓣꓳ ꓚꓲ ꓥ꓿ ꓮ ꓡꓲꓳ ꓐꓯ ꓠꓬ 1 ꓒꓲ-ꓕꓱ ꓕꓳ ꓶ 3 ꓕꓱ 6 ꓝꓲꓸ ꓗꓪ ꓢ-ꓣ ꓡꓰ ꓐꓰ ꓬꓰ꓿ ꓮ ꓡꓲꓳ ꓐꓯ ꓠꓬ ꓮ-ꓐ-ꓡ-ꓦ ꓔꓯ ꓒꓵꓽ ꓢꓲ ꓠꓲ ꓢꓲ ꓒꓽ ꓘꓴˍ ꓡꓳ꓿ ꓞꓳ ꓤ ꓗꓳ ꓡꓳ ꓗꓪ ꓠꓬ ꓢꓲ ꓐꓯˍ ꓟ ꓠꓬ ꓞꓳ ꓤ ꓓꓯꓽ ꓢ ꓟꓴ ꓙꓱ ꓠꓲꓽ ꓤ ꓢꓲ ꓤ ꓐꓯˍ ꓪ ꓡꓰ ꓪꓴ-ꓢ ꓠꓯꓸ ꓘꓪ ꓕꓲ ꓔꓱꓹ ꓟ ꓗꓪ ꓢꓲ ꓐꓯˍ ꓟ ꓠꓬ ꓮꓽ ꓟꓴ ꓕꓲ ꓕ ꓟ ꓗꓪ ꓐꓯˍ꓿ ꓞꓳ ꓤ ꓠꓬ ꓵ ꓢꓲ ꓠꓬ ꓕꓱ ꓗꓪ ꓪꓴ-ꓢ ꓠꓬ ꓠꓬꓲꓸ ꓕꓱ ꓡꓱ ꓔꓳ ꓫꓵꓽ ꓢꓲ ꓒꓽ ꓘꓴˍ ꓥ ꓐꓯˍ ꓥ꓿ ꓪꓴꓸ ꓡꓰ ꓠꓬꓲ ꓣꓳ ꓥ ꓟꓲ ꓒꓵꓽ ꓡꓯꓽ ꓘꓳˍ ꓟ ꓠꓲꓹ ꓟ ꓕꓱ ꓡꓱ ꓙꓳˍ ꓕꓯ ꓤ ꓖꓴ ꓤ ꓟꓶ ꓕꓱ ꓟ ꓠꓴ ꓦꓲ ꓢꓲ ꓒꓽ ꓔꓯ ꓬꓲ ꓜꓲ ꓒꓵꓽˍ ꓠꓬ ꓠꓴ ꓔꓯ ꓥ ꓟꓲ ꓬꓰ-ꓢꓴ ꓡꓰ ꓠꓴ ꓐꓱ ꓶ ꓫꓵꓻ ꓙ ꓟ ꓡꓰ ꓐꓰ ꓠꓴ ꓐꓱ ꓶ ꓫꓵꓻ ꓙ ꓗꓪ ꓛꓲ ꓠꓴ ꓔꓯ ꓠꓲꓹ ꓠꓵ ꓡ ꓥꓳ꓿ ꓠꓴ ꓔꓯ ꓫꓵꓻ ꓙ ꓗꓪ ꓛꓲ ꓠꓴ ꓬꓲ ꓔꓯ ꓠꓲꓹ ꓠꓵˍ ꓠꓬ ꓬꓲˍ ꓟꓲ ꓠꓴ ꓔꓯ ꓒꓵꓽ ꓡ ꓥꓳ꓿ ꓕꓱ ꓟ ꓠꓬ ꓐꓯ ꓘꓶꓽ ꓠꓬ ꓕꓱ ꓪꓴꓻ ꓥ ꓢꓲ ꓠꓲ ꓦꓲ ꓢꓲ ꓟ ꓟ ꓮꓽ ꓘꓶꓸ ꓒꓵꓽ ꓗꓴꓸ ꓠꓬ ꓦꓲ ꓢꓲ ꓒꓽ ꓟ ꓥ ꓟꓲ ꓮꓽ ꓘꓶꓸ ꓠꓲꓹ ꓠꓵ ꓡ꓿ ꓦꓲ ꓢꓲ ꓒꓽ ꓟ ꓮꓽ ꓘꓶꓸ ꓠꓲꓹ ꓠꓵ ꓗꓴꓸ ꓠꓬ ꓦꓲ ꓢꓲ ꓟ ꓟ ꓥ ꓟꓲ ꓮꓽ ꓘꓶꓸ ꓠꓲꓹ ꓠꓵ ꓡ꓿ ꓕꓱ ꓟ ꓠꓬ ꓠꓵ ꓠꓲꓹ ꓪꓴꓽ ꓡ ꓚꓱꓹ ꓥ ꓪ ꓐꓰ ꓢꓯꓼ ꓖꓶ ꓠꓲꓹ ꓫꓵˍ ꓟ ꓕꓲ ꓦꓲ ꓡ ꓞꓳ ꓗꓳ ꓡꓳ ꓗꓪ ꓕꓱ ꓡꓱ ꓬꓰ ꓠ ꓔ ꓥ ꓐꓯ ꓠꓴ ꓟ ꓢ ꓘꓶꓻ ꓕꓲ ꓘꓶꓽ ꓗꓪ ꓙꓻ ꓡꓯꓽ ꓘꓳ ꓙꓽ ꓥꓳ꓿ ꓢ ꓘꓶꓻ ꓕꓲ ꓘꓶꓽ ꓗꓪ ꓠꓬ ꓫꓵꓽ ꓕꓲ ꓧꓪ ꓕꓲ ꓢꓴ ꓮꓽ ꓙꓵ ꓥ ꓡ꓾ ꓠꓬꓲ ꓟ ꓥ ꓡ꓾ ꓪꓳꓻ ꓪꓳ ꓥ ꓡ꓾ ꓪꓳꓻ ꓒ ꓥ ꓡ꓾ ꓮꓸ ꓫꓵ ꓥ ꓡ꓾ ꓫꓵꓽ ꓤ ꓪꓳꓽ ꓤ ꓫꓵꓽ ꓕꓲ ꓧꓪ ꓕꓲ ꓢꓴ ꓔꓯꓹ ꓟꓳꓻ ꓕꓱ ꓡꓱ ꓢꓯꓼ ꓖꓶ ꓓꓴ ꓙꓳˍ ꓟ ꓠꓬ ꓟ-ꓕꓲ 7 ꓕꓱ 5 ꓝꓲꓹ ꓗꓪ ꓕꓱ ꓡꓱ ꓐꓯ ꓥ꓿ ꓠꓴ ꓟꓬ ꓢꓶꓽ ꓗꓪ ꓢꓲ ꓓꓱꓽ ꓟ ꓟꓶꓸ ꓕꓯ ꓣꓴ ꓖꓳ ꓕꓯ ꓢꓲ ꓛꓳꓽ ꓒꓯꓹ ꓟꓬ ꓢꓶꓽ ꓗꓪ ꓑꓶꓸ ꓛꓲꓽ ꓟ ꓗꓴꓸ ꓖꓶ ꓐꓯˍ ꓟ ꓡꓰ ꓐꓰ ꓫꓵꓽ ꓕꓲ ꓧꓪ ꓕꓲ ꓢꓴ ꓠꓬ ꓟꓯꓸ ꓡꓰ ꓟ ꓕꓲ ꓛꓱꓽ ꓗꓪ ꓔꓬ ꓟ ꓫꓵꓻ ꓤ ꓪꓳꓽ ꓤ ꓐꓴ ꓠꓬ ꓠꓴ ꓟꓯꓸ ꓡꓰ ꓟ ꓟꓯꓸ ꓡꓰ ꓒ ꓟ ꓔꓯ ꓟꓸ ꓠ ꓔ ꓕꓽ ꓖꓶ ꓠꓲ ꓟꓯꓸ ꓡꓰ ꓟ ꓟ ꓔꓯ ꓢꓷꓸ ꓠꓬꓽ ꓠ ꓐꓯ ꓩꓴ꓿ ꓮ ꓕꓯ ꓠꓬ ꓮ ꓡꓲ ꓐꓯ ꓖꓶ ꓮꓽ ꓟ ꓥꓳꓽ ꓟꓽ ꓥꓳꓽ ꓟ ꓬꓲ ꓪꓽ ꓖꓶ ꓜ ꓞꓹ ꓜꓽ ꓢꓴ ꓥꓳ ꓫꓬꓼ ꓢꓷꓸ ꓔ ꓥꓳ ꓡꓯ ꓥ꓿ ꓮ ꓕꓱ ꓟ ꓥ ꓦꓲ ꓢꓲ ꓟ ꓠꓯ ꓐꓯ ꓖꓶ ꓥ ꓔꓯ ꓐꓱ ꓫꓵꓽ ꓥ ꓐꓴ ꓐꓯ ꓓꓴ ꓪꓴꓸ ꓠꓶꓸ ꓟ ꓗꓪ ꓕꓲ ꓡꓰ ꓓꓵꓽ ꓣꓳ ꓫꓬꓼ ꓠꓯ ꓡꓲ ꓢꓴ ꓥꓳꓽ ꓗꓪ ꓠꓬ ꓕꓳ ꓜꓲꓻ ꓐꓶ ꓠꓬ ꓠꓬꓲꓸ ꓜꓲꓻ ꓜꓯ ꓕꓲ ꓗꓪ ꓐꓯ ꓠꓬ ꓖꓪ ꓜꓯ ꓣꓳ ꓫꓵꓽ ꓬꓲ ꓟꓸ ꓟꓲꓽ ꓟ ꓕꓲ ꓔ ꓟ ꓑꓶꓸ ꓓꓴ ꓪꓴꓸ ꓕꓽ ꓠꓽ ꓠꓲ ꓙꓲ ꓡꓳ ꓫꓵꓽ ꓣꓳ ꓜꓽ ꓟꓶꓽ ꓟ ꓔꓯ ꓟꓯꓸ ꓡꓯꓸ ꓒ ꓟ ꓠꓲ ꓫꓸ ꓟꓴ ꓮ ꓡꓲ ꓫꓸ ꓟꓴ ꓥꓳ ꓐꓯ ꓠꓬ ꓜꓽ ꓟꓶꓽ ꓟ ꓔꓯ ꓟꓶ ꓕꓯ ꓮ ꓡꓲ ꓐꓯ ꓠ ꓔ ꓐꓯ ꓕꓯ ꓥ ꓜꓽ ꓟꓶ ꓕꓲ ꓡꓲ ꓕꓲ ꓡꓲ ꓥ ꓐꓯ ꓠꓬ ꓪꓽ ꓡꓰ ꓕꓲ ꓗ ꓕꓽ ꓕꓲ ꓟꓽ ꓙꓲ ꓐꓯ ꓠꓴ ꓚꓴꓽ ꓬꓲꓹ ꓓꓽ ꓟ ꓓꓶꓽ ꓢꓲ ꓠꓲ ꓕꓲ ꓣꓳ ꓟ ꓔꓯ ꓐꓯ ꓬꓲ ꓛꓲ ꓟ ꓕꓲ ꓗꓪ ꓐꓯ ꓪꓽ ꓡꓰ ꓗꓷ ꓬꓲ ꓝꓲ ꓪꓴꓸ ꓕꓯ ꓠꓬ ꓕꓲ ꓣꓳ ꓟ ꓪꓴꓸ ꓓꓵ ꓗꓪ ꓓꓵ ꓡꓰ ꓥꓳ ꓡꓯ ꓥ꓿ ꓟꓽ ꓥ ꓢꓲ ꓒꓱ ꓒꓱ ꓐꓯ ꓩꓴ ꓥꓳ ꓐꓯ ꓖꓶ ꓠꓲ ꓮꓽ ꓘꓶꓸ ꓔꓲ ꓠꓽ ꓬꓲ ꓕꓽ ꓠꓽ ꓠꓲ ꓬꓲ ꓠꓽ ꓓꓴ ꓟ ꓠꓲꓽ ꓞ ꓫꓬꓹ ꓓꓻ ꓡ ꓟꓽ ꓓ꓿ ꓖꓳ ꓡꓱ ꓫꓵꓽ ꓕꓲ ꓧꓪ ꓔꓲ ꓢꓴ ꓠꓬ ꓣꓳ ꓕꓲ ꓦꓲ ꓟ ꓣꓳ ꓢꓸ ꓜꓽ ꓥ ꓡ ꓢꓸ ꓟ ꓥ ꓡ ꓕꓱ ꓟ ꓥꓳꓽ ꓡꓰ ꓓꓴ ꓙꓳˍ ꓕꓯ ꓟꓽ ꓥꓳꓽ ꓢꓴ ꓟ ꓔꓯ ꓮ ꓔꓯ ꓐꓯ ꓛꓲ ꓐꓯ ꓛꓲ ꓬꓲꓼ ꓢꓲ ꓠꓲ ꓖꓳ ꓡꓱ ꓮꓽ ꓠꓱ ꓟꓲ ꓠꓱ ꓕꓽ ꓬꓲ ꓪꓽ ꓡꓰ ꓕꓲ ꓗ ꓕꓽ ꓕꓲ ꓗ ꓬꓰ ꓥ ꓐꓯˍ ꓟ ꓗꓪ ꓕꓲ ꓗꓪ ꓡꓳ ꓡꓳ ꓐꓶ ꓟꓽ ꓠꓹ ꓟ ꓑꓶꓸ ꓓꓴ ꓕꓲ ꓗꓪ ꓜꓯꓼ ꓠꓹ ꓟ ꓐꓱ ꓕꓲ ꓡꓰ ꓬꓰ ꓥꓳ ꓐꓯ ꓠꓬ ꓕꓲ ꓦꓲ ꓘꓴꓽ ꓠꓯꓸꓼ ꓗꓪ ꓢꓲ ꓡꓲ ꓒꓬꓱꓼ ꓡꓳ ꓫꓵꓽ ꓥ ꓪ꓿ ꓐꓯ ꓠꓴ ꓟ ꓔꓯ ꓢꓲ ꓪꓴꓸ ꓟ ꓥ ꓟꓲ ꓫꓵꓽ ꓕꓲ ꓧꓪ ꓕꓲ ꓢꓴ ꓐꓴ ꓙꓽ ꓖꓶ ꓠ ꓔ ꓟ ꓪꓴꓸ ꓔ ꓢꓲ ꓠꓲ ꓫꓵꓽ ꓕꓲ ꓧꓪ ꓕꓲ ꓢꓴ ꓐꓴ ꓠꓯꓸꓼ ꓗꓪ ꓡꓳꓸ ꓠꓬ ꓕꓯ ꓣꓳ ꓢꓸ ꓜꓽ ꓟ ꓥꓪꓽ ꓜꓳꓽ ꓣꓳ ꓫꓵꓽ ꓠꓴ ꓢꓷꓸ ꓡꓰ ꓕꓯ ꓣꓳ ꓢꓸ ꓟ ꓟ ꓕꓲ ꓦꓲ ꓡꓽ ꓞꓳ ꓚꓱꓹ ꓗꓪ ꓮ ꓔꓯ ꓗꓹ ꓟꓽ ꓛꓵꓹ ꓫꓵꓽ ꓠꓲꓹ ꓟ ꓠꓻ ꓖꓴ ꓠꓲꓹ ꓟ ꓫꓸ ꓖꓴ ꓬꓲ ꓪꓽ ꓠꓬꓲꓽ ꓫꓵꓸ ꓠꓯꓸꓼ ꓗꓪ ꓔꓳꓹ ꓜꓳꓽˍ ꓟ ꓫꓵꓽ ꓪꓴꓻ ꓙꓳ ꓡ ꓕꓯ ꓮ ꓡꓲ ꓬꓰ ꓠ ꓔ ꓠꓲꓹ ꓞ ꓕꓲ ꓑꓹ ꓤ ꓡ ꓢꓲ ꓥ ꓠꓴꓽ ꓦꓲ ꓗꓪ ꓕꓲ ꓑꓹ ꓤ ꓗꓹ ꓡꓯ ꓥ ꓠꓬ ꓟꓽ ꓥ ꓥꓳ ꓐꓯ ꓠꓬ ꓐꓬꓽ ꓕꓲ ꓘꓰꓸ ꓤ ꓤ ꓗꓹ ꓡꓯ ꓑꓸ ꓑꓸ ꓚꓸ ꓦ ꓥ ꓤ ꓡꓯ ꓐꓯ ꓢꓲ ꓠꓲ ꓟꓽ ꓪꓴꓸ ꓘꓴ ꓘꓴ ꓢꓲ ꓠꓲ ꓕꓱ ꓡꓱ ꓬꓰˍ ꓟ ꓮꓽ ꓙꓵ ꓐꓴ ꓟꓳꓻˍ ꓟ ꓠꓬ ꓕꓲ ꓡꓰ ꓔ ꓥ ꓕꓲ ꓡꓰ ꓔ ꓥ ꓪꓴꓸ ꓔꓯ ꓕꓲ ꓡꓰ ꓗ ꓡ ꓕꓯ ꓠꓴ ꓜꓶꓻ ꓠꓯꓸꓼ ꓗꓪ ꓕꓱ ꓡꓱ ꓒꓬꓱꓼ ꓡ ꓥ ꓢꓴ ꓟꓽ ꓟꓳꓻˍ ꓟ ꓗꓪ ꓬꓲ ꓐꓰ ꓕꓲ ꓟ ꓔꓵ ꓠꓴ ꓒ ꓕꓲ ꓗꓪ ꓔꓬ ꓟ ꓠꓴ ꓠꓬꓲ ꓤ ꓠꓬꓲ ꓟ ꓟꓽ ꓜꓳꓽ ꓡꓰˍ ꓕꓯ ꓮꓽ ꓚꓵ ꓐꓲ ꓤ ꓖꓴ ꓟꓸ ꓖꓴ꓿ ꓪꓴꓸ ꓔꓯ ꓬꓲ ꓖꓶ ꓟꓽ ꓫꓸ ꓔꓳ ꓗꓹ ꓛꓲ ꓛꓲ ꓥꓳ ꓠꓲꓹ ꓟ ꓖꓶ ꓢ ꓥꓳ꓿ ꓪꓴꓸ ꓔꓯ ꓠꓬ ꓬꓲ ꓠꓲꓹ ꓟ ꓡꓶꓸ ꓗꓴꓸ ꓡ ꓕꓯ ꓬꓲ ꓕꓲ ꓦꓲ ꓗꓪ ꓗꓹ ꓛꓲ ꓓꓴ ꓒꓬꓱꓼ ꓡ꓿ ꓟꓽ ꓥ ꓢꓲ ꓠꓽ ꓥ ꓠꓴꓽ ꓟꓯꓸ ꓪꓵ ꓟ ꓡ ꓕꓱ ꓡꓱ ꓔ ꓥ꓾ ꓥ ꓠꓴꓽ ꓢꓸ ꓟ ꓟ ꓡ ꓕꓱ ꓡꓱ ꓔ ꓥ ꓐꓯ ꓢꓲ ꓠꓬꓲ ꓖꓪ ꓖꓪ ꓐꓯ ꓛꓳ ꓗꓹ ꓥꓳ ꓐꓯ ꓥꓳ ꓐꓯ ꓠꓬ ꓜꓳꓽ ꓡ ꓓꓴ ꓟꓽ ꓥ꓿ ꓠꓲꓹ ꓜꓳ ꓡꓯꓽ ꓘꓳ ꓚꓱꓹ ꓟꓽ ꓙꓲ ꓚꓱꓹ ꓒꓬꓱꓼ ꓡ꓿ ꓖꓳ ꓡꓱ ꓥ ꓟ ꓑꓶꓸ ꓓꓴ ꓣꓳ ꓢ ꓤ ꓣꓳ ꓟꓬꓱ ꓣꓳ ꓛꓵꓽ ꓟ ꓬꓰ ꓟꓽ ꓑꓬꓸ ꓟ ꓙꓳ ꓡ ꓕꓯ ꓟꓽ ꓪꓳꓹ ꓤ ꓮ ꓡꓲ ꓟꓲ ꓕꓽ ꓑ ꓙꓽ ꓞꓲ ꓘꓴ ꓪꓴꓸ ꓢꓲ ꓠꓲ ꓮꓽ ꓚꓵ ꓐꓲ ꓤ ꓕꓱ ꓡꓱ ꓥ ꓟ ꓢ ꓢ ꓟꓳ ꓥ ꓢ ꓜꓽꓳ ꓕꓱ ꓡꓱ ꓟꓸ ꓖꓶ ꓪꓴꓸ ꓟ ꓠꓬ ꓫꓬꓹ ꓑꓱ ꓡꓯꓽ ꓘꓳˍ ꓟ ꓕꓱ ꓟ ꓠꓬ ꓟ-ꓕꓲ 18 ꓕꓱ 15 ꓝꓲ ꓗꓪ ꓠꓬꓲꓽ ꓣꓳ ꓔꓱꓸꓼ ꓬꓲ ꓛꓬꓻ ꓖꓴ ꓖꓴ ꓟꓸ ꓖꓶ ꓟꓽ ꓜꓳꓽ ꓡꓰˍ ꓟ ꓟꓸ ꓖꓶ ꓬꓲ ꓓꓵꓽ ꓙ ꓒꓳꓹ ꓡ ꓝꓲ ꓖꓳ ꓕꓯ ꓠꓬ ꓪꓴ-ꓢ ꓟꓲ ꓓꓳꓽ ꓓꓳ ꓡ ꓬꓲ ꓪꓽ ꓥ ꓟꓲ ꓟꓽ ꓫꓸ ꓔꓳ ꓡꓰ ꓒꓬꓱꓽ ꓟꓽ ꓞꓹ ꓡꓰ ꓕꓱ ꓡꓱ ꓒꓬꓱꓼ ꓡ ꓥ ꓐꓯ ꓠꓴ ꓟ ꓔꓯ ꓢꓲ ꓕꓱ ꓟ ꓠꓬ ꓫꓵꓽ ꓕꓲ ꓧꓪ ꓕꓲ ꓢꓴ ꓐꓴ ꓐꓱ ꓶ ꓢꓯꓼ ꓖꓶ ꓚꓱꓹ ꓥ ꓪ꓿ ꓡꓲ ꓘꓶꓻ ꓕꓲ ꓘꓶꓽ ꓗꓪ ꓙꓻ ꓡꓯꓽ ꓘꓳ ꓙꓰˍ ꓥꓳ꓿ ꓦꓲ ꓘꓴꓽ ꓢꓲ ꓡꓲ ꓒꓬꓱꓼ ꓡ ꓚꓱꓹ꓾ ꓦꓲ ꓘꓴꓽ ꓢꓲ ꓡꓲ ꓒꓬꓱꓼ ꓡ ꓚꓱꓹ ꓠꓬ ꓡꓳꓽ ꓟꓲꓽ ꓥꓳꓽ ꓗꓪ ꓐꓯ ꓥꓳ ꓐꓯ ꓠꓬ ꓥ ꓠꓽ ꓡꓳꓽ ꓟꓲꓽ ꓥꓳꓽ ꓖꓶ ꓟꓽ ꓢꓷꓸ ꓪꓴ ꓫꓬ ꓠꓲ ꓲ ꓕꓺ ꓚ ꓕꓱ ꓡꓱ ꓐꓯ ꓐꓷ꓿ ꓲ ꓕꓺ ꓚ ꓐꓯ ꓡ ꓕꓽ ꓠꓽ ꓠꓲ ꓦꓲ ꓘꓴꓽ ꓧꓳ ꓐꓱ ꓞꓰꓻ ꓪ ꓐꓯˍ ꓟ ꓬꓲ ꓟꓸ ꓟꓲꓽ ꓟ ꓜꓯꓼ ꓡꓳ꓿ ꓠꓴ ꓪꓽ ꓖꓶ ꓧꓳ ꓐꓱ ꓐꓱ ꓚꓳ ꓢꓴ ꓠꓽ ꓢꓷꓸ ꓐꓷˍ ꓥꓳ꓿ ꓟꓽ ꓐꓱ ꓚꓳ ꓢꓴ ꓠꓽ ꓟꓽ ꓢꓷꓸ ꓡꓯ꓿ ꓧꓳ ꓐꓱ ꓑ ꓐꓱ ꓡ ꓕꓽ ꓠꓽ ꓜꓽ ꓟ ꓮꓸ ꓫꓵ ꓖꓶ ꓜꓽ ꓡ ꓛꓲ ꓫꓬꓹ ꓥ꓿ ꓠꓴ ꓠꓽ ꓧꓽ ꓡ ꓟꓶ ꓧꓽ ꓡ ꓬꓹ ꓚꓳ ꓐꓯ ꓓꓴ ꓕꓱ ꓡꓰ ꓔꓳ ꓫꓵꓽ ꓥ꓿ ꓗ ꓔ ꓟꓶ ꓗ ꓔ ꓮꓸ ꓠꓽ ꓡꓰ ꓟꓽ ꓠꓵ ꓫꓵꓽ꓾ ꓮꓸ ꓣꓱꓽ ꓡꓰ ꓟꓽ ꓠꓵ ꓫꓵꓽ꓿ ꓮꓳ ꓟ ꓓꓯꓽ ꓢꓲ ꓗꓪ ꓠꓬ ꓟꓶꓽ ꓞꓹ ꓒꓳꓹ ꓟ ꓠꓽ ꓠꓲ ꓬꓲ ꓗꓳꓸ ꓡꓰ ꓟꓽ ꓕꓵꓼ꓿ ꓛꓲ ꓒꓯꓹ ꓑꓲꓽ ꓗꓶꓸ ꓢꓲꓽ ꓟꓬ ꓣꓳ ꓥ꓿ ꓛꓲ ꓒꓯꓹ ꓑꓲꓽ ꓗꓶꓸ ꓔꓯ ꓮ ꓔꓯ ꓟꓽ ꓙꓵꓹ ꓬꓰ꓿ ꓜꓽ ꓚ ꓢꓴ ꓟ ꓚ ꓖꓴ ꓟꓽ ꓓ ꓪꓴ ꓤ ꓖꓪ ꓬꓲ ꓔꓴ ꓥꓳ ꓫꓬ ꓠꓲ ꓥ꓿ ꓮ ꓡꓲ ꓜꓳꓽ ꓟ ꓖꓳ ꓡꓱ ꓚ ꓢꓲ ꓠꓲ ꓕꓱ ꓡꓱ ꓩꓴ ꓠꓴ ꓜꓽ ꓠꓲꓹ ꓟꓽ ꓫꓵˍ ꓟꓲ ꓜꓽ ꓠ ꓡꓳ꓿ ꓓꓳꓻ ꓠꓲꓹ ꓟꓽ ꓫꓵˍ ꓟꓲ ꓓꓳꓻ ꓠ ꓡꓳ꓿ ꓠꓴ ꓖꓳ ꓓꓱ ꓞꓲꓹ ꓟ ꓠꓴ ꓠꓻ ꓡꓲ ꓧꓶ ꓟ ꓔꓯ ꓢꓪꓸ ꓪꓴ ꓡ ꓩꓲ-ꓡꓲ ꓟꓵ ꓡ ꓠꓬ ꓮꓸ ꓙꓬ ꓪ ꓛꓬ ꓕꓲ ꓡ ꓛꓬ ꓠꓲꓹ ꓢ ꓢ ꓑꓬ ꓢꓲ ꓞꓹ ꓕꓲ ꓟ ꓕꓲ ꓑꓸ ꓠꓲ ꓠꓴ ꓟꓽ ꓞꓲ ꓓꓴ ꓠꓽ ꓠꓴ ꓞꓹ ꓑꓬ ꓡꓰ ꓞꓯꓼ ꓡꓱ ꓔꓶꓹ ꓡ ꓬꓲ ꓠ ꓡꓳ꓿ ꓮꓸ ꓫꓵ ꓪꓴꓸ ꓠꓬꓲ ꓓꓶꓽ ꓡ ꓥꓳ ꓔꓯ ꓖꓼ ꓑ ꓖꓶ ꓠꓴ ꓔꓳꓸ ꓫꓵ ꓐꓯ ꓠꓴ ꓔꓴ ꓐꓯ ꓠꓬ ꓒꓲ-ꓡꓲ ꓟꓵ ꓡ ꓠꓬ ꓢꓪꓸ ꓡꓰ ꓔꓴ ꓢꓲ ꓛꓲ ꓞꓹ ꓐꓯ ꓠꓬ ꓬꓲ ꓗꓴ ꓟꓬ ꓠꓽ ꓞꓹ ꓠꓬ ꓟ ꓩꓴ ꓩꓴ ꓐꓯ ꓮ ꓢꓪꓸ ꓡꓰ ꓞꓹ ꓓꓳ ꓠ ꓔ꓿ ꓧꓳꓸ ꓐꓱ ꓐꓱ ꓢꓲ ꓠꓽ ꓧꓳꓸ ꓐꓱ ꓡꓲꓽ ꓛꓳ ꓠ ꓔ꓿ ꓮ ꓔꓯ ꓥꓳꓽ ꓬꓰ ꓐꓯ ꓓꓶꓽ ꓓꓴ ꓟ ꓠꓽ ꓠꓴ ꓢꓲ ꓕꓱ ꓓꓶꓽ ꓠꓲ ꓕꓲ ꓞꓲꓼ ꓫꓸ ꓙꓵ ꓥꓳꓽ ꓟ ꓕꓲ ꓕꓱ ꓡꓱ ꓗ ꓡ ꓥ꓿ ꓐꓱ ꓓꓴꓽ ꓐꓱ ꓡ ꓕꓽ ꓠꓽ ꓣꓳꓽ ꓠꓲꓹ ꓡꓶꓽ ꓟ ꓮꓽ ꓙꓵ ꓫꓬꓻ ꓡꓰꓳ ꓟꓽ ꓙꓳ꓿ ꓥ ꓠꓯꓼ ꓠꓯꓼ ꓗ ꓩꓯ ꓕꓲ ꓗꓶꓸ ꓓꓳꓽ ꓠꓴ ꓔꓯ ꓗ ꓩꓯ ꓮ ꓡꓲ ꓟ ꓔꓯꓹ ꓡ ꓟꓽ ꓙꓳ ꓪ꓿ ꓥ ꓡ ꓑ ꓑ ꓢꓲ ꓜꓽ ꓠꓲꓹ ꓫꓸ ꓑ ꓑ ꓗꓪ ꓙꓳ ꓟꓽ ꓙꓳ ꓪ꓿ ꓠꓴ ꓡꓲ ꓔ ꓡꓲ ꓔ ꓪꓴꓸ ꓗꓪ ꓖꓶ ꓜꓽ ꓡ ꓟ ꓧꓳꓸ ꓐꓱ ꓐꓱ ꓢꓴ ꓠꓽ ꓟꓽ ꓐꓱ ꓚꓳ ꓢꓲ ꓠꓽ ꓟꓽ ꓢꓷꓸ ꓐꓱ ꓚꓳ ꓢꓲ ꓘꓵꓽ ꓔꓯ ꓠꓽ ꓠꓲꓹ ꓒꓳꓹ ꓠꓬꓲ ꓟꓽ ꓟꓶ ꓙꓳ꓿ ꓘꓵꓽ ꓐꓬ ꓞꓳ ꓑꓲꓹ ꓞꓰꓻ ꓩꓴ ꓡ ꓥꓳ ꓙꓳ꓿ ꓠꓴ ꓘꓵꓽ ꓟꓽ ꓱꓽ ꓥꓳ ꓐ ꓠꓴ ꓮꓸ ꓫꓵ ꓢꓯꓼ ꓐꓯ ꓮ ꓡꓲ ꓮꓸ ꓡꓲ ꓔꓳ ꓫꓵ ꓮ ꓡꓲ ꓥ ꓟꓲ ꓠꓴ ꓛꓳ ꓠꓲꓹ ꓟꓽ ꓫꓵ ꓥ ꓟꓲ ꓪꓴꓸ ꓗꓪ ꓛꓳ ꓛꓲ ꓧꓳ ꓐꓱ ꓡꓰ ꓟ ꓛꓳ ꓛꓲ ꓟ ꓡꓰ ꓐꓰ ꓠꓬꓲꓸ ꓟꓲ ꓕꓲ ꓠꓬꓲꓽ ꓣꓳ ꓟ ꓥ ꓟꓲ ꓲ ꓕꓳ ꓚ ꓐꓯ ꓡ ꓕꓽ ꓠꓽ ꓠꓲ ꓮ ꓡꓲ ꓥ ꓟꓲ ꓧꓳ ꓐꓱ ꓐꓱ ꓡꓴꓽ ꓡꓴꓽ ꓫꓵꓽ ꓥꓳ꓿ ꓮ ꓟꓶ ꓠꓴ ꓠꓴ ꓠꓲꓹ ꓡꓶꓽ ꓟ ꓮꓽ ꓘꓶꓻ ꓬꓲ ꓫꓸ ꓥ ꓬꓲ ꓟꓽ ꓠ꓿ ꓮ ꓕꓯ ꓠꓬꓲꓽ ꓟ ꓡ ꓞꓳ ꓝꓴꓲ ꓐꓯ ꓓꓴ ꓟ ꓗꓷ ꓝꓴꓲ ꓐꓯ ꓟ ꓠꓬ ꓠꓬꓲꓽ ꓟ ꓟ ꓕꓲ ꓔ ꓧꓶꓹ ꓔ ꓩꓴ ꓡ ꓟ ꓬꓲ ꓟꓸ ꓟꓲꓽ ꓥ꓿ ꓪꓴ-ꓢ ꓕꓳ ꓶ ꓖꓳ ꓡꓱ ꓐꓯ ꓥꓳ ꓡꓯ ꓖ꓿ ꓜꓳꓽ ꓑ ꓙꓽ ꓐꓰ ꓤ ꓟꓶ ꓤ ꓠꓬ ꓕꓲ ꓟ ꓓꓰꓽ ꓥ ꓐꓱ ꓡꓯ ꓕꓲ ꓗꓳꓸ ꓓꓵꓽ ꓥꓳ꓿ ꓮꓽ ꓙꓵ ꓔ ꓬꓲ ꓖꓳ ꓫꓵꓽ ꓥꓳ꓿ ꓕꓯ ꓔ ꓬꓲ ꓖꓳ ꓡ ꓕꓽ ꓠꓽ ꓠꓲ ꓕꓲ ꓣꓳ ꓔ ꓕꓽ ꓠꓽ ꓠꓲ ꓠꓴ ꓮ ꓡꓲ ꓙꓲ ꓡꓲ ꓙꓲ ꓗꓹ ꓬꓲ ꓖ꓿ ꓢ ꓗꓪ ꓗꓴ ꓙꓲˍ ꓢꓲ ꓡꓽ ꓡ ꓖꓶ ꓡꓽ ꓡ ꓬꓲ ꓖ꓿ ꓦꓬꓼ ꓞꓲ ꓙꓲˍ ꓢꓲ ꓡꓽ ꓖꓶ ꓡꓽ ꓡ ꓬꓲ ꓖ꓿ ꓠꓴ ꓔꓯ ꓮ ꓡꓲ ꓟ ꓡꓰ ꓠꓱ ꓡꓰ ꓟꓽ ꓐꓯ ꓡ꓿ ꓖꓳ ꓡꓱ ꓥ ꓟꓲ ꓝꓴꓲ ꓟꓶ ꓡꓰ ꓕꓽ ꓠꓽ ꓧꓶꓸ ꓕꓯ ꓙꓰ ꓠꓹ ꓟ ꓗꓪ ꓙꓰ ꓟꓽ ꓠꓳ꓿ ꓠꓴ ꓡꓽ ꓠꓬꓲ ꓛꓲ ꓦ ꓐ ꓡꓰ ꓗ ꓡ ꓢꓲ ꓘꓶꓻ ꓡꓶꓽ ꓟ ꓕꓲ ꓡꓯꓼ ꓗꓹ ꓘꓶꓽ ꓟ ꓝꓲꓸ ꓡꓴꓽ ꓦ ꓪ ꓢꓳ ꓕꓴ ꓢꓳ ꓡꓴꓽ ꓦ ꓡ ꓪ꓿ ꓮ ꓡꓲ ꓬꓰ ꓟꓽ ꓠ ꓕꓱ ꓡꓱ ꓔꓳ ꓫꓵꓽ ꓦꓬꓼ ꓠꓬꓲ ꓠꓯꓸꓼ ꓗꓪ ꓞꓰꓻ ꓓꓵꓽ ꓡꓰˍ ꓟ ꓦꓲ ꓘꓴꓽ ꓢꓲ ꓡꓲ ꓒꓬꓱꓼ ꓡ ꓠꓹ ꓟ ꓠꓬ ꓠꓴ ꓜꓲꓽ ꓠꓴ ꓟꓴ ꓬꓰˍ ꓟ ꓠꓬ ꓬꓰ ꓟꓽ ꓠꓺꓳ ꓐꓯˍ ꓟ ꓬꓲ ꓟꓸ ꓟꓲꓽ ꓥ ꓥ꓿ ꓮꓸ ꓫꓵ ꓗꓪ ꓥ ꓟꓲ ꓦꓲ ꓢꓲ ꓟ ꓔꓯ ꓖꓪꓽ ꓙꓱ ꓠ ꓡꓳ꓾ ꓦꓲ ꓢꓲ ꓒꓽ ꓔꓯ ꓖꓪꓽ ꓙꓱ ꓮ ꓧꓳ ꓠ ꓡꓳ꓿ ꓪꓴꓸ ꓕꓽ ꓢꓲ ꓠꓲ ꓠꓴ ꓦꓲ ꓠꓯꓸꓼ ꓗꓪ ꓠꓬ ꓗꓹ ꓛꓲ ꓛꓲ ꓢꓲ ꓡꓲ ꓡꓲ ꓒꓬꓱꓼ ꓡ ꓪ꓿ ꓖꓳ ꓡꓱ ꓥ ꓟ ꓑꓶꓸ ꓓꓴ ꓚꓲ ꓛꓬ ꓫꓱꓹ ꓟ ꓡꓳ ꓩꓴ ꓛꓲ ꓚꓲ ꓛꓬ ꓬꓲ ꓫꓱꓹ ꓠꓴ ꓫꓱꓹ ꓟ ꓠꓬ ꓠꓬꓲꓸ ꓟꓲ ꓗꓪ ꓐꓰ ꓗꓳꓸ ꓑꓳꓸ ꓠꓬ ꓪꓴꓸ ꓟ ꓠꓽ ꓩꓴ ꓠ ꓠꓽ ꓩꓴ ꓠ ꓔ ꓥꓳ꓿ ꓥ ꓕꓱ ꓡꓱ ꓬꓰ ꓕꓯ ꓦꓲ ꓢꓲ ꓟ ꓟ ꓡꓰ ꓔ꓿ ꓮꓽ ꓚꓵ ꓐꓰ ꓐꓯ ꓧꓳ ꓦꓲ ꓢꓲ ꓒꓽꓳ ꓠꓴ ꓕꓱ ꓡꓱ ꓐꓯ ꓠꓬ ꓥꓪ ꓕꓱ ꓡꓱ ꓗꓹ ꓟꓽ ꓛꓵ꓾ ꓗꓹ ꓟꓽ ꓛꓵ ꓓꓴ ꓙꓲ ꓙꓲ ꓚꓵ ꓦ ꓪꓴꓸ ꓟ ꓠꓽ ꓩꓴ꓿ ꓦꓲ ꓢꓲ ꓟ ꓟ ꓦꓲ ꓢꓲ ꓒꓽ ꓟ ꓦꓲ ꓢꓲ ꓒꓽꓳ ꓠꓴ ꓕꓱ ꓡꓱ ꓐꓯ ꓕꓲ ꓔ꓾ ꓦꓲ ꓢꓲ ꓟꓳ ꓠꓴ ꓕꓱ ꓡꓱ ꓐꓯ ꓠꓬ ꓥꓪ ꓠꓲꓹ ꓟ ꓗꓪ ꓗꓹ ꓟꓽ ꓛꓵ ꓐꓯ ꓠꓴ ꓟ ꓕꓲ ꓫꓵꓽ ꓕꓲ ꓫꓵꓽ ꓗꓪ ꓡꓰ ꓟꓽ ꓗꓹ ꓛꓲ ꓓꓴ ꓟ ꓟꓲ ꓥ ꓟꓽ ꓗꓹ ꓛꓲ ꓓꓴ ꓕꓲ ꓟꓬ ꓫꓵꓽ ꓐꓳ ꓪ ꓟꓲ ꓐꓳ ꓪ ꓢꓲ ꓔ ꓦ ꓛꓳ꓿ ꓮ ꓕꓽ ꓠꓬ ꓪꓴꓸ ꓟ ꓔꓯ ꓗꓹ ꓠꓴ ꓛꓳ ꓢꓲ ꓠꓲ ꓐꓴ ꓞꓶꓽ ꓡꓱꓸꓼ ꓡꓰ ꓡꓱꓸ ꓩꓴ ꓡ ꓕꓲ ꓠꓬꓲ ꓟ ꓠꓽ ꓠꓲ ꓠꓴ ꓪꓽ ꓦꓲ ꓗꓪ ꓠꓬ ꓢꓲ ꓡꓲ ꓗꓹ ꓛꓲ ꓟ ꓦꓲ ꓘꓴꓽ ꓒꓬꓱꓼ ꓡ ꓥꓳ꓿ ꓚꓲ ꓛꓬ ꓫꓱꓹ ꓟ ꓠꓬ ꓜꓱꓻ ꓟ ꓜꓯ ꓡꓳ ꓩꓴ ꓠ ꓔ ꓟ ꓡꓰ ꓐꓰ ꓥ ꓪ꓿ ꓖꓳ ꓡꓱ ꓥ ꓟ ꓑꓶꓸ ꓓꓴ ꓡꓳ ꓡꓰ ꓡꓳ ꓩꓴ ꓕꓯ ꓠꓬ ꓠꓲꓹ ꓟ ꓡꓲ ꓢ ꓪꓽ ꓢꓱ ꓐꓽ ꓠꓲꓽ ꓗꓹ ꓛꓲ ꓮꓸ ꓫꓵ ꓗꓪ ꓥ ꓟꓲ ꓒꓴ ꓒꓴ ꓡꓯꓽ ꓡꓯ ꓐꓽ ꓧꓶ ꓧꓶ ꓕꓱ ꓡꓱ ꓔ ꓓꓴ ꓟ ꓥ ꓪ꓿ ꓗꓹ ꓛꓲˍ ꓟ ꓠꓲꓹ ꓟ ꓐꓲ ꓡ ꓕꓽ ꓠꓽ ꓠꓲ ꓠꓻ ꓫꓵꓽ ꓠꓻ ꓙꓵꓽ ꓡꓰ ꓟꓽ ꓠ ꓡ꓾ ꓢꓯꓼ ꓐꓽ ꓪꓽ ꓐꓽ ꓓꓴ ꓡꓰ ꓟꓽ ꓙꓳ ꓡ꓿ ꓮꓸ ꓫꓵ ꓪꓴꓸ ꓠꓬꓲ ꓥꓳꓽ ꓙꓲ ꓕꓳ ꓶ ꓗꓪ ꓐꓯˍ ꓟ ꓡꓰ ꓐꓰ ꓪꓽ ꓧꓶꓽ ꓪꓽ ꓡꓰˍ ꓟ ꓠꓬ ꓜꓶꓻ ꓫꓵ ꓡ ꓓꓴ ꓠꓯ ꓞꓲꓽ ꓥ ꓙꓳ꓿ ꓠꓲꓹ ꓫꓸ ꓟꓬ ꓫꓸ ꓟ ꓠꓬ ꓪꓴꓽ ꓔꓳ ꓔꓯ ꓓꓳꓽ ꓡꓰ ꓝꓲˍ ꓟ ꓠꓻ ꓫꓵꓽ ꓓꓽ ꓟ ꓕꓲ ꓟ ꓥ ꓪ꓿ ꓠꓬꓹ ꓫꓵ ꓗꓪ ꓥ ꓟꓲ ꓠꓲꓹ ꓟ ꓢ ꓢ ꓒꓬꓱꓼ ꓡ ꓠꓹ ꓟ ꓜꓶꓻ ꓗꓪ ꓠꓲꓹ ꓟ ꓢ ꓢ ꓔ ꓕꓽ ꓠꓽ ꓠꓲ ꓳ ꓛꓬꓽ ꓤ ꓐꓲ ꓡꓯ ꓪꓵꓽ ꓤ ꓜꓽˍ ꓥ ꓟꓲ ꓧꓪꓽ ꓜꓽˍ ꓟ ꓢꓲ ꓟꓽ ꓞꓲ ꓗꓹ ꓛꓲ ꓚꓰ ꓥ꓿ ꓖꓳ ꓡꓱ ꓥ ꓟꓲ ꓠꓲꓹ ꓟ ꓫꓸ ꓓ ꓠꓽ ꓮꓸ ꓫꓵ ꓤ ꓡꓰ ꓠꓲ ꓑꓶꓸ ꓛꓲ ꓤ ꓪ ꓡꓰ ꓒꓬꓱꓼ ꓡ꓿ ꓖꓳ ꓡꓱ ꓥ ꓟ ꓑꓶꓸ ꓓꓴ ꓠꓴ ꓟꓽ ꓙꓲ ꓫꓱꓽ ꓟ ꓠꓴ ꓠꓲꓹ ꓡꓶꓽ ꓫꓱꓽ ꓟ ꓠꓴ ꓠꓴ ꓠꓬꓲ ꓗꓹ ꓛꓲ ꓡ ꓐꓯ ꓖꓶ ꓡꓳ ꓩꓴ ꓟꓽ ꓓ ꓡ ꓐꓯ ꓖꓶ ꓦꓲ ꓢꓲ ꓟ ꓔꓯ ꓠꓲꓹ ꓠꓴ ꓕꓽ ꓠꓬ ꓥ ꓦꓲ ꓢꓲ ꓟ ꓔꓯ ꓠꓲꓹ ꓠꓴ ꓑꓶꓸ ꓓꓴ ꓦꓲ ꓢꓲ ꓟ ꓠꓴ ꓔꓯ ꓠꓲꓹ ꓠꓴ ꓟ ꓬꓲ ꓢꓶꓽ ꓟ ꓕꓱ ꓟ ꓥ ꓡꓳ ꓩꓴ ꓪ ꓐꓯ ꓠꓴ ꓟ ꓦꓲ ꓢꓲ ꓒꓽ ꓔꓯ ꓠꓲꓹ ꓠꓴ ꓟ ꓬꓲ ꓢꓶꓽ ꓟ ꓟꓽ ꓙꓲ ꓫꓱꓽ ꓟ ꓮꓽ ꓙꓵ ꓕꓱ ꓡꓱ ꓧꓽ ꓩꓴ ꓡꓳ ꓩꓴ ꓕꓯ ꓠꓬ ꓣꓳ ꓜꓶꓻ ꓗꓪ ꓗꓹ ꓛꓲ ꓥ ꓐꓯ ꓓꓴ ꓟ ꓔꓯ ꓢꓲ ꓳ ꓟ ꓥ ꓪ꓿ ꓖꓳ ꓟ ꓕꓯꓽ ꓢꓲ ꓗꓪ ꓥꓳ ꓐꓯ ꓠꓬ ꓣꓳ ꓥ ꓟꓲ ꓕꓲ ꓟ ꓙꓽ ꓗꓴꓸ ꓠꓲꓹ ꓙꓳ ꓠ ꓔ꓿ ꓮꓸ ꓫꓵ ꓗꓪ ꓥ ꓟꓲ ꓜꓽ ꓕꓲ ꓗꓴ ꓙꓰ ꓕꓲ ꓟꓶꓽ ꓕꓲ ꓫꓵꓽ ꓙꓰ ꓕꓲ ꓐꓯˍ ꓟ ꓡꓰ ꓐꓰ ꓕꓱ ꓡꓱ ꓥꓳ꓿ ꓮꓽ ꓠꓱ ꓞꓳ ꓟꓳꓽ ꓦꓬꓼ ꓠꓬꓲ ꓗꓪ ꓠꓬ ꓞꓳ ꓑ ꓙꓽ ꓠꓬ ꓢꓲ ꓜꓲꓼ ꓗꓪ ꓟꓽ ꓘꓶꓻ ꓤ ꓟꓶ ꓮꓽ ꓠꓱ ꓔꓯ ꓩꓴ ꓩꓴ ꓟꓲꓽ ꓬꓰ ꓢꓲ ꓢꓲ ꓜꓲ ꓥ ꓞꓳ ꓑ ꓤ ꓟꓲꓽ ꓥ ꓜꓽ ꓟꓶ ꓤ ꓠꓬ ꓐꓴ ꓞꓶꓽ ꓟꓶ ꓛꓲ ꓞꓲ ꓜꓽ ꓚ ꓪꓴꓽ ꓚ ꓟꓲꓽ ꓥ ꓕꓱ ꓡꓱ ꓐꓯ ꓪ ꓫꓬꓼ ꓐꓷ꓿ ꓮ ꓟꓶ ꓡꓰ ꓐꓯ ꓠꓬ ꓥꓳ ꓐꓯ ꓠꓬ ꓮ ꓟꓶ ꓕꓱ ꓡꓱ ꓬꓰ ꓥꓳ ꓐꓯ ꓠꓬ ꓟꓽ ꓜꓳꓽ ꓡ ꓠꓴ ꓢꓲ ꓜꓲ ꓗꓪ ꓟꓽ ꓘꓶꓽ ꓔ꓿ ꓕꓱ ꓡꓱ ꓥ ꓟ ꓑꓶꓸ ꓓꓴ ꓠꓬꓲꓸ ꓟꓲ ꓦꓲ ꓘꓴꓽ ꓠꓯꓸꓼ ꓗꓪ ꓠꓬ ꓡꓴ ꓗꓶꓸˍ ꓟꓲ ꓦꓲ ꓢꓲ ꓟ ꓟ ꓡꓴ ꓗꓶꓸ ꓞꓲꓼ ꓔꓬ ꓠꓬ ꓦꓲ ꓢꓲ ꓒꓽ ꓟ ꓪꓴꓽ ꓛꓬ ꓫꓬꓹ ꓠ ꓔ꓿ ꓕꓱ ꓡꓱ ꓗꓳ ꓐꓳ ꓔ ꓐꓳ ꓠꓴ ꓡꓰ ꓠꓴ ꓕꓲ ꓟꓲꓽ ꓬꓰ ꓥ ꓡꓰ ꓥ ꓕꓲ ꓟꓲ ꓕꓱ ꓡꓱ ꓣꓱꓽ ꓙ ꓧꓳ ꓗꓽ ꓔ ꓕꓽ ꓠꓲꓽ ꓟ ꓘꓶꓹ ꓢ ꓟꓶꓽ ꓞ ꓞ ꓟꓵꓽ ꓗꓪ ꓞ ꓟꓵꓽ ꓗꓪ ꓤ ꓟꓶ ꓤ ꓟ ꓡ ꓡꓴ ꓗꓶꓸ ꓮ ꓕꓽ ꓟꓽ ꓞꓲ ꓡ ꓜꓶꓽ ꓮ ꓕꓽ ꓟꓽ ꓔꓲ ꓖꓳ ꓢ ꓟ ꓚ ꓡꓰ ꓟꓽ ꓚ ꓢ ꓡ ꓤ ꓢꓲ ꓗꓪ ꓠꓬꓲ ꓔ ꓤ ꓢꓲ ꓠꓲ ꓕꓳ ꓡ ꓢ ꓤ ꓫꓴꓹ ꓗꓸ ꓠꓬ ꓬꓲ ꓠꓲꓹ ꓟ ꓘꓴꓽ ꓗꓪ ꓡꓰ ꓔ ꓛꓲ ꓫꓬꓹ ꓥ꓿ ꓬꓲ ꓠꓲꓹ ꓟ ꓘꓴꓽ ꓗꓪ ꓠꓽ ꓙꓲ ꓙꓲ ꓛꓳꓽ ꓕꓲ ꓕꓷ ꓗꓰꓸ ꓔ ꓪ ꓡꓰ ꓠꓽ ꓓꓰꓳ ꓠꓴ ꓔꓯ ꓮꓸ ꓫꓵ ꓟꓽ ꓐꓯ ꓡ ꓠꓯ ꓟꓽ ꓐꓯ ꓡ ꓥ ꓟꓲ ꓬꓲ ꓔꓯ ꓮꓸ ꓫꓵ ꓖꓳ ꓠꓶ ꓟ ꓠꓲꓹ ꓟ ꓬꓲ ꓘꓴꓽ ꓟꓽ ꓓꓴꓽ ꓢꓴ ꓓꓵꓽ ꓙꓽ ꓟꓽ ꓗꓴꓸ ꓟ ꓮ ꓡꓲ ꓗ ꓬꓰ ꓟꓲ ꓐꓯ ꓠꓴ ꓟ ꓠꓴ ꓔꓯ ꓕꓲ ꓗ ꓡ ꓕꓱ ꓟ ꓟꓶ ꓙ ꓗ ꓡ ꓕꓽ ꓠꓬ ꓐꓶ ꓠꓹ ꓟ ꓐꓲꓼ ꓡ ꓕꓽ ꓠꓬ ꓮꓽ ꓙꓵ ꓡꓱꓸꓼ ꓛꓱꓽ ꓠꓬꓲ ꓡ ꓕꓱ ꓡꓱ ꓒꓬꓱꓼ ꓡ꓿ ꓖꓳ ꓡꓱ ꓠꓬꓲ ꓣꓳ ꓠꓬ ꓕꓲˍ ꓟ ꓪꓴ-ꓢ ꓤ ꓠꓱ ꓬꓰ ꓓꓽ ꓞꓳ ꓑ ꓤ ꓟꓲ ꓤ ꓟꓶ ꓤ ꓟꓲ ꓟꓽ ꓐꓱ ꓠꓬꓲꓳ꓿ ꓠꓴ ꓕꓲ ꓟꓲꓽ ꓬꓰ ꓥꓪ ꓕꓲ ꓟꓲꓽ ꓬꓰ ꓠꓴ ꓖꓶ ꓬꓰ ꓥ ꓖꓶ ꓬꓰ ꓕꓱ ꓡꓱ ꓕꓽ ꓠꓽ ꓮꓽ ꓙꓵ ꓢꓴ ꓠꓬ ꓗꓹ ꓛꓲˍ ꓟ ꓠꓲꓹ ꓟ ꓒꓬꓱꓼ ꓡ꓿ ꓠꓬꓲꓸ ꓟꓲ ꓦꓲ ꓢꓲ ꓟ ꓧꓪ ꓔ ꓟ ꓟꓽ ꓦ ꓡꓱ ꓢꓴ ꓠꓬ ꓚꓳ ꓑꓸ ꓧꓪ ꓔ ꓟ ꓡꓰ ꓐꓰ ꓥꓳ꓿ ꓟꓯꓸ ꓐꓹ ꓕꓲ ꓟ ꓧꓪ ꓔ ꓟ ꓡꓰ ꓐꓰ ꓥꓳ꓿ ꓠꓴ ꓮ ꓠꓬꓲ ꓪꓴꓽ ꓧꓶꓽ ꓡꓰ ꓪꓴꓽ ꓧꓶꓽ ꓗꓹ ꓠꓴ ꓜꓲꓽ ꓠꓴ ꓟꓴ ꓐꓯ ꓛꓶꓽ ꓶꓻ ꓠꓲ ꓠꓬ ꓠꓬ ꓟꓽ ꓦ ꓡꓱ ꓢꓴ ꓚ ꓠꓴ ꓡꓳꓸ ꓠꓬꓲ ꓗꓹ꓿ ꓤ ꓟꓶ ꓤ ꓟ ꓡ ꓔꓯ ꓗꓪ ꓗ ꓠꓯ ꓟꓯꓻ ꓚꓪ ꓤ ꓤ ꓠꓱ ꓟꓯꓻ ꓚꓪ ꓟꓶꓽ ꓞ ꓟ ꓞ ꓚꓲꓸ ꓒꓴꓽ ꓒꓴ ꓳ ꓛꓬꓽ ꓟ ꓕꓽ ꓟꓽ ꓫꓬꓹ ꓤ ꓟ ꓕꓽ ꓟꓽ ꓔꓱꓹ ꓠꓬꓲ ꓡ ꓜꓶꓽ ꓟ ꓕꓽ ꓟꓽ ꓔꓲ ꓖꓳ ꓢ ꓟꓽ ꓚ ꓠꓲꓹ ꓟꓽ ꓚ ꓔꓬ ꓜꓰꓻ ꓡ ꓡ ꓟꓽ ꓜꓰꓻ ꓡ ꓡꓯ ꓥ ꓖꓶ ꓚꓳ ꓑꓸ ꓔꓬ ꓚꓳ ꓟ ꓔꓬ ꓟꓽ ꓥ ꓡꓰ ꓶ ꓦꓲ ꓢꓲ ꓟ ꓢ ꓓꓴ ꓟ ꓥ ꓔꓯ ꓔꓲ ꓠꓬꓲ ꓔꓲ ꓗ ꓣꓱ ꓫꓵꓽ ꓐꓯ ꓓꓴ ꓟ ꓠꓲꓹ ꓟ ꓙꓲꓽ ꓙꓰ ꓡꓰ ꓗꓪ ꓕꓱ ꓡꓱ ꓗꓹ ꓟ ꓑꓶꓸ ꓓꓴ ꓕꓲ ꓟ ꓙꓽ ꓗꓴ ꓠꓲꓹ ꓙꓳ ꓠꓹ ꓟ ꓠꓬ ꓮꓽ ꓘꓶꓸ ꓣꓳ ꓚꓲ ꓥ꓿ ꓞꓳ ꓑ ꓤ ꓐꓴ ꓠꓬ ꓮꓽ ꓘꓶꓸ ꓟꓽ ꓢꓷꓸ꓿ ꓤ ꓟꓶ ꓤ ꓐꓴ ꓔꓯ ꓦ ꓐ ꓕꓲ ꓟ ꓡꓰ ꓕꓲ ꓟ ꓗꓪ ꓮꓸ ꓫꓵ ꓒꓬꓱꓽ ꓟ ꓣꓳ ꓟꓽ ꓢꓷꓸ꓿ ꓮ ꓟꓶ ꓠꓴ ꓧꓪ ꓗꓷ ꓠꓬ ꓠꓴ ꓦꓲ ꓢꓲ ꓟ ꓙꓳ ꓕꓯ ꓠꓬ ꓦ ꓐ ꓕꓲ ꓕꓲ ꓟ ꓗꓪ ꓥ ꓦꓲ ꓢꓲ ꓟ ꓔꓯ ꓕꓲ ꓔ ꓐꓷ ꓡꓯ ꓖꓳ ꓡꓱ ꓔ ꓐꓷ ꓡꓯ ꓮꓽ ꓙꓵ ꓫꓬ ꓫꓬ ꓡꓰ ꓢꓷꓸ ꓡꓰ ꓥꓳ꓿ ꓕꓱ ꓡꓱ ꓗ ꓡ ꓕꓯ ꓕꓱ ꓡꓱ ꓪꓴꓽ ꓧꓶ ꓝꓲꓸ ꓢꓯꓼ ꓐꓽ ꓝꓲꓸ ꓗꓪ ꓠꓬ ꓦꓲ ꓢꓲ ꓟ ꓠꓴ ꓖꓶ ꓪꓴꓽ ꓧꓶ ꓙꓽ ꓠꓬ ꓮ ꓔꓯ ꓪꓴꓽ ꓧꓶ ꓠꓽ ꓢꓲ ꓕꓱ ꓡꓱ ꓓꓵꓽ ꓙꓽ ꓗꓴꓸ ꓕꓽ ꓠꓽ ꓖꓼ ꓔꓲꓸ ꓩꓴ ꓡꓰ ꓠꓲ ꓠꓴ ꓔꓯ ꓟꓽ ꓖꓲ ꓡꓳ꓿ ꓖꓳ ꓡꓱ ꓐꓯ ꓥꓳ ꓟ ꓔꓯ ꓠꓯ ꓮ ꓡꓲ ꓠꓲꓹ ꓠꓵ ꓡꓯꓽ ꓘꓳ ꓓꓴ ꓠꓵ ꓠꓲꓹ ꓟ ꓕꓲ ꓜꓳ ꓡ꓿ ꓮ ꓡꓲꓳ ꓐꓯ ꓠꓬ ꓓꓵꓽ ꓙꓽ ꓗꓴꓸ ꓙꓽ ꓜꓲꓼ ꓡꓯꓽ ꓘꓳ ꓗꓴꓸ ꓪꓴꓸ ꓓꓵ ꓠꓹ ꓢꓲꓽ ꓛꓲ ꓘꓳꓻ ꓮ ꓡꓲ ꓔ ꓖꓪ ꓕꓲ ꓫꓵꓽ ꓫꓵꓽ ꓑꓶꓸ ꓓꓴ ꓠꓲꓹ ꓟ ꓦꓶ ꓕꓱ ꓡꓱ ꓫꓵꓽ ꓑꓶꓸ ꓓꓴ ꓗ ꓡ ꓕꓽ ꓥ ꓟꓲ ꓳ ꓕꓲ ꓠꓬꓲꓸ ꓟꓬꓽ ꓕꓲ ꓔ ꓥ꓿ ꓬꓲ ꓕꓲ ꓠꓲꓹ ꓟ ꓕꓱ ꓡꓰ ꓟꓲꓽ ꓬꓲꓻ ꓗꓪ ꓚꓳ ꓡꓽ ꓢꓲ ꓕꓵꓼ ꓕꓵꓼ ꓡꓽ ꓡ ꓕꓽ ꓮ ꓕꓱ ꓟꓽ ꓠꓬꓲꓸ ꓟꓬꓽ ꓥ ꓔꓯ ꓗꓸ ꓧꓪ ꓪꓽ ꓬꓲ ꓔ ꓪꓴꓸ ꓡꓰ ꓖꓶ ꓥ ꓔꓯ ꓔꓬ ꓟꓽ ꓗꓸ ꓧꓪ ꓐꓷˍ ꓥꓳ꓿ ꓖꓪ ꓕꓲ ꓫꓵꓽ ꓗꓷ ꓫꓵꓽ ꓥ ꓬꓲ ꓕꓲ ꓫꓵꓽ ꓔꓳꓹ ꓜꓳꓽ ꓫꓵꓽ ꓥ ꓕꓱ ꓡꓱ ꓓꓵꓽ ꓙꓽ ꓢꓲ ꓠꓲ ꓙꓽ ꓜꓲꓼ ꓘꓴ ꓠꓽ ꓔꓳꓸ ꓬꓯꓼ ꓠꓯ ꓞꓳ ꓤ ꓠꓽ ꓖꓪ ꓣꓳ ꓛꓳꓽ ꓒꓯꓹ ꓟ ꓠꓲ ꓟꓸ ꓡꓯꓼ ꓟꓲ ꓢꓴ ꓐꓯ ꓐꓯ ꓠꓴ ꓟꓽ ꓓ ꓕꓽ ꓠꓲꓹ ꓟ ꓘꓶꓸ ꓦꓶ ꓮꓽ ꓟꓲ ꓫꓵꓻ ꓟꓲ ꓖꓪ ꓡꓳꓸ ꓘꓶꓸ ꓡꓱꓸ ꓢꓴ ꓟ ꓖꓶ ꓠꓲꓹ ꓡꓱ ꓥꓳ ꓙꓳ꓿ ꓛꓳꓽ ꓒꓯꓹ ꓟ ꓠꓲ ꓐꓯ ꓢꓲ ꓠꓲꓹ ꓟ ꓘꓴꓽ ꓗꓪ ꓘꓶꓸ ꓠꓲꓹ ꓢꓲ ꓠꓲ ꓗꓹ ꓟ ꓛꓲ ꓠꓲ ꓡꓽ ꓡ ꓟ ꓗꓪ ꓡꓯꓽ ꓘꓪ ꓟꓴ ꓓꓳ ꓙꓳ ꓐꓽ ꓙꓵꓽ ꓙꓵꓽ ꓐꓱ ꓳ ꓟ ꓠꓬ ꓫꓵꓽ ꓟꓯꓼ ꓗꓪ ꓠꓻ ꓔꓬ ꓓꓴ ꓟ ꓔꓲ ꓗꓪ ꓟꓯꓼ ꓚꓪ ꓢꓲ ꓠꓲ ꓣꓳ ꓦꓲ ꓗꓪ ꓗꓸ ꓧꓪ ꓡꓳ꓿ ꓳ ꓠꓲ ꓗꓹ ꓟ ꓑꓶꓸ ꓓꓴ ꓦꓲ ꓢꓲ ꓒꓽ ꓦꓲ ꓢꓲ ꓟ ꓠꓬ ꓣꓳ ꓛꓳꓽ ꓒꓯꓹ ꓔ ꓔꓲ ꓪꓽ ꓡꓯꓽ ꓘꓳˍ ꓟ ꓗꓪ ꓗꓹ ꓟ ꓛꓵꓽ ꓫꓵꓽ ꓔꓲ ꓫꓵꓽ ꓫꓵꓽ ꓗ ꓡꓰ ꓢꓲ ꓠꓲ ꓗꓸ ꓧꓪ ꓗꓸ ꓓꓶꓽ ꓗꓷ ꓡ ꓗꓴꓸ ꓬꓰ ꓠꓯ ꓳ' ꓟ ꓔꓯ ꓥ ꓟꓲ ꓙꓽ ꓜꓲꓼ ꓘꓴ ꓠꓽ ꓗ ꓥ ꓦꓲ ꓢꓲ ꓟ ꓥ ꓦꓲ ꓢꓲ ꓒ ꓕꓯ ꓕꓲ ꓟꓽ ꓔ ꓠꓬꓲꓸ ꓟꓬꓼ ꓕꓲ ꓫꓵꓽ ꓗꓷ ꓛꓲ ꓟꓽ ꓪꓴꓸ ꓠꓬꓹ ꓢꓯꓼ ꓐꓯ ꓠꓴ ꓪ꓿ ꓮ ꓕꓯ ꓬꓲ ꓠꓲꓹ ꓟ ꓩꓴ ꓕꓲ ꓞꓳ ꓟ ꓗꓪ ꓠꓬ ꓣꓳ ꓠꓬ ꓢꓲ ꓡꓲ ꓐꓰ ꓔꓬ꓾ ꓢꓲ ꓡꓲ ꓐꓰ ꓔꓬ ꓕꓽ ꓠꓬ ꓜꓳꓽ ꓡ ꓚꓱꓹ ꓪꓽ ꓡꓰ ꓚꓱꓹ ꓠꓲꓹ ꓟ ꓢꓲ ꓡꓲ ꓗ ꓡ ꓕꓽ ꓢꓲ ꓳ꓿ ꓮ ꓡꓲ ꓥ ꓖꓯ ꓢꓳ ꓑ ꓕꓲ ꓗꓷ ꓓꓴ ꓟ ꓠꓴ ꓮꓸ ꓫꓵ ꓔꓳꓹ ꓜꓳꓽ ꓪ ꓥ ꓡꓲ ꓮꓸ ꓫꓵ ꓟꓽ ꓜꓳꓽ ꓫꓬꓹ ꓗꓷ ꓪ ꓐꓯ ꓓꓴ ꓟ ꓮ ꓜ ꓜ ꓞꓹ ꓓꓴ ꓟ ꓞꓹ ꓠꓽ ꓬꓲ ꓕꓽ ꓢꓲ ꓕꓱ ꓡꓱ ꓠ ꓠꓬꓲ ꓡꓯꓽ ꓘꓳ ꓖꓳ ꓟ ꓠꓬ ꓣꓳ ꓐꓱ ꓶ ꓙꓲ ꓡ ꓚꓱꓹ ꓜꓳꓽ ꓡ ꓚꓱꓹ ꓥ ꓪ꓿ ꓟꓽ ꓥ ꓕꓯ ꓠꓴ ꓡꓰ ꓔꓵꓽ ꓕꓵꓼ ꓥ ꓡꓰ ꓔꓵꓽ ꓕꓵꓼ ꓕꓱ ꓡꓱ ꓗ ꓡ ꓕꓽ ꓠꓽ ꓠꓲ ꓘꓶꓻ ꓡꓶꓽ ꓓꓴ ꓥ ꓪ꓿ ꓗꓳ ꓟ ꓡꓰ ꓟꓽ ꓞꓲ ꓟꓲ ꓠꓯ ꓕꓱ ꓟ ꓠꓯꓸꓼ ꓗꓪ ꓠꓬ ꓕꓲ ꓑ ꓗꓸ ꓠꓯꓸ ꓕꓲ ꓑ ꓮꓸ ꓓꓲꓽ ꓐꓬ ꓟ ꓞꓳ ꓑ ꓤ ꓤ ꓖꓴ ꓡꓯꓸ ꓮꓸ ꓓꓲꓽ ꓐꓬ ꓟ ꓤ ꓟꓶ ꓡꓯꓸ ꓓꓳ ꓡ ꓚꓰꓼ ꓥ꓿ ꓬꓰ-ꓢꓴ ꓟꓽ ꓡ ꓔ ꓐꓳ ꓕꓲ ꓓꓳ ꓥꓳ꓿ ꓠꓴ ꓮ ꓟꓶ ꓠꓴ ꓠꓴ ꓦꓲ ꓢꓲ ꓟ ꓧꓪ ꓦ ꓕꓽ ꓟꓽ ꓓ ꓐꓬ ꓢꓴ ꓟ ꓔꓯ ꓧꓪ ꓐꓷˍ ꓥꓳ꓿ ꓠꓴ ꓖꓶ ꓟꓽ ꓓ ꓜꓳꓽ ꓢꓴ ꓟ ꓔꓯ ꓦꓲ ꓢꓲ ꓒꓽ ꓖꓶ ꓧꓪ ꓐꓷˍ ꓥꓳ꓿ ꓖꓳ ꓡꓱ ꓥ ꓟꓲ ꓥꓪꓽ ꓘꓳꓼ ꓞꓲ ꓘꓳꓼ ꓛꓲ ꓡꓳꓼ ꓡ ꓕꓽ ꓠꓽ ꓮꓽ ꓠꓽ ꓥ ꓬꓲ ꓢꓲ ꓒꓽ ꓪ ꓓꓯꓽ ꓢ ꓐꓲ ꓗꓽ ꓡ ꓠꓴ ꓖꓳ ꓣꓳ ꓪ ꓠꓽ ꓡꓲ ꓣꓲ ꓓꓴ ꓥ ꓢꓶ ꓐꓯ ꓠꓴ ꓟ ꓕꓲ ꓗ ꓡ ꓪ꓿ ꓮꓽ ꓠꓯ ꓥ ꓬꓲ ꓢꓲ ꓟ ꓟ ꓮꓸ ꓫꓵ ꓥ ꓬꓲ ꓢꓲ ꓟ ꓪ ꓓꓯꓽ ꓢ ꓕꓲ ꓟ ꓔꓲ ꓐꓬ ꓢ ꓐꓴ ꓕꓲ ꓡꓰ ꓧꓪꓽ ꓠꓲꓹ ꓡꓶꓽ ꓟ ꓡ ꓕꓲ ꓡꓰ ꓓꓳ ꓡꓳ ꓡꓯ꓿ ꓕꓲ ꓡꓰ ꓓꓳ ꓡ ꓕꓽ ꓠꓲ ꓠꓴ ꓦꓲ ꓠꓯꓸꓼ ꓗꓪ ꓐꓬ ꓡꓰ ꓚꓱꓹ ꓥ꓿ ꓮ ꓡꓲ ꓓꓳ ꓡꓰ ꓓꓳ ꓠꓬꓲꓸ ꓟꓲ ꓥꓪ ꓪꓴ-ꓢ ꓟꓲꓽ ꓙꓬ ꓗꓪ ꓪꓵꓼ ꓔ ꓓꓴ ꓟ ꓔꓯ ꓟ ꓠꓽ ꓠꓲ ꓡꓳꓹ ꓬꓲ ꓗꓪ ꓛꓲ ꓥꓪ ꓠꓬ ꓕꓶꓻ ꓕꓶꓻ ꓡꓰ ꓕꓱ ꓕꓲ ꓣꓳ ꓟ ꓔꓯ ꓕꓲ ꓦ ꓡꓱ ꓐꓳˍ ꓥꓳ꓾ ꓪꓽ ꓪꓴꓽ ꓘꓳˍ ꓥꓳ꓾ ꓥꓪ ꓦꓲ ꓢꓲ ꓟ ꓬꓰˍ ꓥꓳ꓾ ꓥꓪ ꓦꓲ ꓢꓲ ꓒꓽ ꓬꓰˍ ꓥꓳ ꓐꓰ ꓠꓴ ꓕꓱ ꓡꓱ ꓓꓵꓽ ꓙˍ ꓠꓬ ꓪꓴ-ꓢ ꓠꓲꓹ ꓡꓶꓽ ꓔꓯ ꓜꓯꓻ ꓜꓳꓽ ꓡꓰˍ ꓟ ꓑꓶꓸ ꓓꓴ ꓟꓲ ꓠꓯ ꓗꓪ ꓢꓯꓸ ꓔꓯ ꓕꓯ ꓪꓴ-ꓢ ꓡꓰˍ ꓟꓲ ꓠꓴ ꓔꓯ ꓶ ꓠꓴ ꓪꓽ ꓔꓯ ꓶꓼ ꓤ ꓫꓱꓹ ꓤ ꓬꓲ ꓓꓽ ꓟ ꓧꓳꓽ ꓖꓶˍ ꓥꓳ ꓐꓰ ꓢꓷ ꓪꓽ ꓓꓻ ꓡꓳ꓿ ꓥ ꓪ ꓟꓽ ꓓ ꓟ ꓠꓬ ꓠꓬꓲꓸ ꓟꓲ ꓣꓳ ꓜꓶꓻ ꓗꓪ ꓕꓲ ꓦꓲ ꓡ ꓞꓳ ꓜꓶꓻ ꓠꓯꓸꓼ ꓗꓪ ꓗꓹ ꓛꓲ ꓡ ꓚꓱꓹˍ ꓐꓰ ꓶꓼ ꓛꓳ ꓫꓱꓹ ꓛꓳ ꓚꓱꓹ ꓠꓬ ꓪꓴ-ꓢ ꓔꓯ ꓓꓽ ꓪꓴꓸ ꓛꓬ ꓔ꓿ ꓟ-ꓕꓲ 6 ꓕꓱ 33 ꓝꓲꓸ ꓗꓪ ꓠꓴ ꓪꓽ ꓠꓽ ꓬꓲ ꓗꓴꓷꓼ ꓐꓰ ꓬꓲ ꓙꓵꓻ ꓛꓬ ꓟ ꓔꓯ ꓧꓶꓸ ꓕꓯ ꓗꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓴꓽ ꓖꓶ ꓡ ꓥꓳ ꓐꓯꓳ꓿ ꓖꓳ ꓡꓱ ꓥ ꓟ ꓑꓶꓸ ꓓꓴ ꓐ ꓡ ꓕ ꓑꓳꓸ ꓪꓴ-ꓢ ꓔꓯ ꓫꓱꓸ ꓖꓶ꓾ ꓐ ꓡ ꓕ ꓑꓳꓸ ꓪꓴ-ꓢ ꓟꓸ ꓟꓲ ꓠ ꓠꓹ ꓦ ꓡꓱ ꓢꓴ ꓐꓴ ꓜꓲꓼ ꓓꓴ ꓪꓽ ꓘꓴ ꓦꓲ ꓗꓪ ꓦꓲ ꓗꓪ ꓜꓲꓼ ꓖꓳ ꓗꓪ ꓜꓲꓼ ꓮ ꓗꓪ ꓜꓲꓼ ꓥ ꓟꓲ ꓪꓴ-ꓢ ꓔꓯ ꓟ ꓓꓽ ꓪꓴꓸ ꓣꓳ ꓚꓬꓹ ꓢꓲ ꓠꓲ ꓠꓴ ꓜꓶꓻ ꓠꓯꓸꓼ ꓗꓪ ꓕꓱ ꓡꓱ ꓦꓰꓼ ꓪ ꓡꓰ ꓝꓲ꓿ ꓟꓶˍ ꓟ ꓶꓼ ꓤ ꓫꓱꓹ ꓤ ꓮꓽ ꓙꓵ ꓗꓪ ꓐꓰ ꓥ ꓟꓲ ꓪꓴ-ꓢ ꓕꓲ ꓛꓱꓽ ꓗꓪ ꓟ ꓟꓽ ꓞꓳꓹ ꓠꓽ ꓢꓲ ꓐꓱ ꓕꓲ ꓐꓱ ꓥ ꓟꓲ ꓕꓱ ꓡꓱ ꓬꓰ ꓤ ꓕꓯ ꓪꓴ-ꓢ ꓡꓰ ꓠꓴ ꓪꓽ ꓔꓯ ꓠꓴ ꓪꓽ ꓜꓶꓻ ꓠꓯꓸꓼ ꓗꓪ ꓢꓲ ꓡꓲ ꓟ ꓜꓶꓻ ꓐꓰ ꓗꓹ ꓛꓲ ꓟ ꓜꓶꓻ ꓕꓲ ꓧꓪꓹ ꓕꓲ ꓧꓪꓹ ꓓꓵꓽ ꓙꓽ ꓔ ꓮ ꓠ ꓥ ꓡ ꓞꓳ ꓐꓱ ꓕꓲ ꓐꓱ ꓟ ꓡꓰ ꓔꓲ ꓶ ꓥ ꓔꓯ ꓮꓸ ꓫꓵ ꓟꓽ ꓪ ꓡ ꓕꓲ ꓡꓯꓼ ꓔꓲ ꓔ ꓪꓴ ꓠꓴ ꓔꓯ ꓡꓰ ꓓꓵꓽ ꓙꓽ ꓐꓷˍ ꓥꓳ꓿ ꓮꓸ ꓫꓵ ꓪꓴꓸ ꓠꓬꓲ ꓥ ꓡ ꓠꓬꓲꓸ ꓟꓲ ꓣꓳ ꓟꓽ ꓠ ꓟꓽ ꓒꓬꓽ ꓟ ꓠꓬ ꓮꓸ ꓓꓲꓽ ꓶ ꓛꓳˍ ꓟ ꓥ꓿ ꓠꓴ ꓒꓴ ꓟ ꓕꓲ ꓡꓯꓼ ꓙꓬ ꓛꓲ ꓙꓳˍ ꓖꓶ ꓠꓲ ꓠꓴ ꓔꓯ ꓠꓻ ꓓꓴ ꓟ ꓟꓸ ꓡꓰ ꓟ ꓠꓻ ꓡ ꓕꓲ ꓠꓬꓲ ꓟ ꓠꓽ ꓠꓲ ꓕꓲ ꓡꓯꓼ ꓙꓬ ꓕꓲ ꓟꓳꓻ ꓓꓳ ꓙꓳˍ ꓡꓰ ꓮꓽ ꓔꓳ ꓙꓳ ꓗꓹ ꓥꓳ꓿ ꓘꓶꓻ ꓡꓶꓽ ꓓꓴˍ ꓕꓲ ꓥꓳ꓿ ꓪꓴꓸ ꓡꓰ ꓥ ꓟ ꓑꓶꓸ ꓓꓴ ꓟꓽ ꓠꓻ ꓟꓽ ꓒꓬꓽ ꓟ ꓠꓽ ꓪꓴ-ꓢ ꓡꓯꓼ ꓫꓴ ꓓꓽ ꓟ ꓥ꓿ ꓠꓴ ꓒꓴ ꓠꓬ ꓙꓳˍ ꓟꓲ ꓒꓵꓽ ꓶˍ ꓠꓬ ꓙꓳˍ ꓟꓲ ꓠꓻ ꓫꓵꓽ ꓙꓳ ꓡ ꓕꓽ ꓠꓽ ꓠꓲ ꓬꓲ ꓖꓳ ꓡꓱ ꓖꓴ ꓡꓰ ꓓꓴ ꓟ ꓥ ꓪ꓿ ꓖꓳ ꓡꓱ ꓠꓬꓲ ꓪꓴ-ꓢ ꓔꓯ ꓫꓸ ꓟꓳ ꓐꓯˍ ꓟ ꓠꓬ ꓧꓪꓸ ꓧꓪ ꓓꓽ ꓓ ꓢꓯꓸ ꓔꓬ ꓗꓪ ꓛꓲ ꓒꓯꓹ ꓡꓯꓼ ꓒꓯꓹ ꓧꓪꓸ ꓧꓪ ꓮꓸ ꓫꓵ ꓗꓪ ꓥ ꓟꓲ ꓬꓰˍ ꓟ ꓟꓲꓽ ꓗꓪ ꓧꓪꓸ ꓧꓪ ꓔ ꓠꓬꓲ ꓪꓴ-ꓢ ꓔꓯ ꓫꓸ ꓟꓳ ꓐꓯ ꓢꓲ ꓠꓲ ꓪꓴ-ꓢ ꓚꓱꓹ ꓔꓯ ꓠꓲ ꓓꓽ ꓪꓴꓸ ꓗꓷ ꓔ ꓕꓱ ꓡꓱ ꓗꓷ ꓔ ꓥꓳ ꓐꓯ ꓠꓬ ꓮ ꓡꓲ ꓥ ꓟꓲ ꓪꓴ-ꓢ ꓟꓲ ꓓꓳꓽ ꓓꓳ ꓡ ꓥꓳ꓿ ꓪꓴ-ꓢ ꓡꓰ ꓠꓴ ꓪꓽ ꓔꓯ ꓠꓬꓲ ꓙ ꓥꓳ ꓐꓯ ꓠꓴ ꓟ ꓝꓮꓲ ꓕꓲ ꓟ ꓟ ꓠꓬ ꓠꓬꓲꓸ ꓟꓲ ꓦꓲ ꓢꓲ ꓟ ꓟꓽ ꓧꓪꓸ ꓕꓽ ꓠꓬ ꓮꓽ ꓐꓽ ꓠꓬ ꓕꓲ ꓟ ꓓꓰꓽ ꓥꓳ꓾ ꓮ ꓟ ꓟꓲ ꓕꓲ ꓟ ꓓꓰꓽ ꓥꓳ꓿ ꓫꓵꓽ ꓕꓲ ꓧꓪ ꓕꓲ ꓢꓴˍ ꓟꓲ ꓥꓪ ꓠꓴꓽ ꓫꓵꓽ ꓟ ꓔꓲ ꓦꓲ ꓟ ꓓꓰꓽ ꓥꓳ꓾ ꓠꓴ ꓕꓲ ꓢꓴˍ ꓥꓳ꓿ ꓖꓳ ꓡꓱ ꓥ ꓟꓲ ꓦꓲ ꓢꓲ ꓟ ꓧꓪ ꓗꓷ ꓗꓸ ꓠꓯꓸ ꓠꓽ ꓬꓲ ꓐꓶꓹ ꓕꓲ ꓩꓴꓸ ꓟꓬꓽ ꓡ ꓪ꓿ ꓮꓽ ꓐꓽ ꓖꓶ ꓬꓲ ꓐꓶꓹ ꓕꓲ ꓟ ꓙꓳ ꓡ꓾ ꓮ ꓟ ꓖꓶ ꓬꓲ ꓐꓶꓹ ꓕꓲ ꓟ ꓙꓳ ꓡ ꓪ꓿ ꓫꓵꓽ ꓤ ꓪꓳꓽ ꓤ ꓠꓬꓲ ꓤ ꓠꓬꓲ ꓟ ꓢꓸ ꓤ ꓢꓸ ꓟ ꓖꓶ ꓠꓲ ꓬꓲ ꓐꓶꓹ ꓕꓲ ꓐꓶꓽ ꓟ ꓕꓲ ꓩꓴꓸ ꓟ ꓙꓳ ꓡ ꓪ꓿ ꓦꓲ ꓢꓲ ꓒꓽ ꓫꓵꓽ ꓤ ꓧꓪ ꓤ ꓠꓬ ꓦꓲ ꓢꓲ ꓟ ꓫꓵꓽ ꓤ ꓧꓪ ꓤ ꓒꓬꓱꓼ ꓡꓳ꓿ ꓦꓲ ꓢꓲ ꓟ ꓫꓵꓽ ꓤ ꓧꓪ ꓤ ꓠꓬ ꓦꓲ ꓢꓲ ꓒꓽ ꓫꓵꓽ ꓤ ꓧꓪ ꓤ ꓒꓬꓱꓼ ꓡꓳ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓠꓬ ꓐꓹ ꓐ ꓟꓹ ꓟ ꓐꓴ ꓔꓯ ꓥ ꓟꓲ ꓬꓲ ꓖꓳ ꓡꓱ ꓬꓲ ꓪꓽ ꓠꓲ ꓔꓱꓹ ꓠꓬ ꓕꓽ ꓮ ꓔꓲ ꓔꓲ ꓮꓽ ꓟꓬꓹ ꓠꓽ ꓣꓳ ꓖꓶ ꓖꓶ ꓓꓴ ꓟꓽ ꓙꓳˍ ꓥ ꓟꓲ ꓮ ꓡꓲ ꓕꓲ ꓡꓲ ꓔꓱꓹ ꓠꓬꓲ ꓪ ꓠꓹ ꓟ ꓠꓬ ꓮꓽ ꓘꓶꓸ ꓣꓳ ꓚꓬ ꓥ꓿ ꓮꓸ ꓫꓵ ꓟꓽ ꓙꓳˍ ꓖꓶ ꓠꓲ ꓡꓽ ꓚꓸ ꓕꓲ ꓚꓸ ꓤ ꓐꓯ ꓐ ꓡ ꓠꓹ ꓟˍ ꓟꓲ ꓮꓽ ꓐꓽ ꓟ ꓢꓯꓸ ꓔꓬ ꓕꓽ ꓢꓲ ꓬꓰ ꓙ ꓟꓽ ꓥ ꓠꓬ ꓫꓵꓻ ꓘꓶꓽ ꓡꓰ ꓠꓬ ꓮꓸ ꓫꓵ ꓔꓯ ꓟꓽ ꓬꓰ ꓙ꓿ ꓖꓳ ꓡꓱ ꓥ ꓟ ꓑꓶꓸ ꓓꓴ ꓮꓽ ꓐꓽ ꓟ ꓠꓬꓲꓽ ꓛꓱꓽ ꓡꓱꓸꓼ ꓗꓪ ꓥ ꓟꓲ ꓠꓴ ꓪꓽ ꓮꓽ ꓚꓵ ꓐꓰ ꓗꓪ ꓙꓱꓽ ꓢꓴ ꓝꓲ ꓠꓲ ꓞꓳ ꓟꓳꓽ ꓠꓲꓹ ꓒꓴ ꓠꓹ ꓟˍ ꓟꓲ ꓪꓴ-ꓢ ꓠꓲꓹ ꓡꓶꓽ ꓥ꓿ ꓖꓳ ꓟ ꓠꓬ ꓶꓼ ꓙꓳ ꓫꓱꓹ ꓙꓳˍ ꓥ꓾ ꓜꓶꓻ ꓙꓳ ꓟꓯꓻ ꓙꓳˍ ꓥ ꓐꓯˍ ꓟ ꓬꓲ ꓟꓸ ꓟꓲꓽ ꓥ ꓪ꓿ ꓖꓳ ꓡꓱ ꓠꓬꓲ ꓠꓬꓲꓸ ꓟꓲ ꓣꓳ ꓟꓽ ꓓ ꓟꓽ ꓢ ꓙ ꓡꓯꓽ ꓘꓳ ꓗꓷ ꓟ ꓠꓬ ꓕꓲ ꓦꓲ ꓒꓬꓱꓼ ꓡ ꓚꓱꓹ ꓟ ꓔꓯ ꓟꓳꓸ ꓥ ꓪ꓿ ꓞꓳ ꓑ ꓤ ꓠꓬ ꓤ ꓟꓶ ꓤ ꓔꓯ ꓠꓬ ꓬꓰ-ꓢꓴ ꓠꓲ ꓡꓯꓼ ꓐꓳ ꓔꓶꓸ ꓓꓴ ꓫꓵꓽ ꓗꓪ ꓛꓲ ꓦꓲ ꓢꓲ ꓟ ꓔꓯ ꓠꓲꓹ ꓠꓴ ꓕꓱ ꓟ ꓚꓵ ꓦ꓿ ꓦꓲ ꓢꓲ ꓟ ꓠꓬ ꓞꓳ ꓑ ꓤ ꓔꓯ ꓠꓬ ꓪꓴꓸ ꓓꓵ ꓥ ꓪꓴꓸ ꓓꓵ ꓥꓳ꓾ ꓥ ꓔꓯ ꓙꓵꓽ ꓢꓴ ꓥꓳ ꓐꓯˍ ꓟ ꓚꓵ ꓦ꓿ ꓮꓳ ꓟ ꓓꓯꓽ ꓢꓲ ꓗꓪ ꓥꓳ ꓐꓯ ꓥꓳ ꓐꓯ ꓠꓬ ꓕꓲ ꓫꓵꓽ ꓢꓴ ꓫꓵꓽ ꓕꓲ ꓧꓪ ꓕꓲ ꓢꓴ ꓥ ꓟꓲ ꓫꓵꓽ ꓕꓲ ꓧꓪ ꓕꓲ ꓢꓴ ꓬꓲ ꓚꓱꓹ ꓗꓪ ꓙꓰ ꓢꓲ ꓟꓽ ꓐꓲꓽ ꓟꓽ ꓗꓪ ꓡ ꓟ ꓐꓶꓽ ꓡ ꓐꓶꓽ ꓡ ꓔ ꓟ ꓗꓪ ꓠꓬ ꓗꓪ ꓟ ꓠꓲꓽ ꓞ ꓟꓲ ꓩꓴ ꓢꓲ ꓠꓲ ꓟꓽ ꓐꓲꓽ ꓟꓽ ꓐꓶꓽ ꓠꓹ ꓟ ꓐꓱ ꓶ ꓠꓶꓽ ꓟ ꓠꓶꓽ ꓜꓳꓽ ꓩꓴ ꓓꓴ ꓬꓰ ꓡꓯ꓿ ꓮ ꓡꓲ ꓠꓬꓲ ꓦꓲ ꓘꓴꓽ ꓢꓲ ꓡꓲ ꓒꓬꓱꓼ ꓡ ꓚꓱꓹ ꓕꓱ ꓟ ꓠꓬ ꓕꓲ ꓣꓳ ꓛꓳꓽ ꓕꓲ ꓣꓳ ꓒꓵꓽ ꓡꓯꓽ ꓘꓳˍ ꓟ ꓐꓯ ꓠꓲꓹ ꓫꓵˍ ꓟ ꓠꓬ ꓕꓲ ꓘꓳ ꓡꓱ ꓕꓴ ꓕꓳ ꓶ ꓫꓵꓽ ꓕꓱ ꓡꓲ ꓝꓲ ꓗꓪ ꓐꓯ ꓕꓽ ꓪꓴꓸ ꓗꓪ ꓕꓲ ꓘꓶꓽ ꓬꓲ ꓟꓶꓽ ꓕꓲ ꓝꓲ ꓟ ꓵ ꓢꓯꓼ ꓠꓲ ꓕꓲ ꓘꓳ ꓡꓱ ꓕꓴ ꓕꓳ ꓶ ꓫꓵꓽ ꓕꓱ ꓡꓲ ꓝꓲ ꓗꓪ ꓫꓵꓽ ꓕꓱ ꓡꓲ ꓝꓲ ꓜꓽ ꓟꓶ ꓗꓳ ꓓꓱꓽ ꓠꓬ ꓚꓲꓸ ꓛꓬ ꓶꓻ ꓡꓰ ꓟ ꓥ꓾ ꓬꓲ ꓜꓽ ꓖꓴ ꓶꓻ ꓟꓲ ꓥ ꓡꓳ꓿ ꓖꓳ ꓟ ꓡꓰ ꓐꓰ ꓜꓽ ꓖꓴ ꓗꓳ ꓓꓱꓽˍ ꓟꓲ ꓬꓲ ꓚꓲꓸ ꓛꓬ ꓶꓻ ꓡꓰ ꓟ ꓥ꓾ ꓬꓲ ꓜꓽ ꓟꓶ ꓶ ꓥ ꓡꓳ꓿ ꓕꓱ ꓟ ꓠꓬ ꓓꓵꓽ ꓙ ꓟꓶ ꓓꓴ ꓥ꓿ ꓦꓲ ꓢꓲ ꓒꓽ ꓗꓳ ꓓꓱꓽ ꓟ ꓠꓽ ꓬꓲ ꓶꓻ ꓡꓰ ꓟ ꓥ ꓙꓳ꓾ ꓬꓲ ꓜꓽ ꓟꓶ ꓔꓯ ꓥ ꓙꓳ꓾ ꓬꓲ ꓜꓽ ꓟꓶ ꓗꓳ ꓓꓱꓽ ꓠꓬ ꓬꓲ ꓜꓽ ꓖꓴ ꓔꓯ ꓥ ꓙꓳ꓿ ꓕꓱ ꓡꓱ ꓐꓯ ꓪ꓿ ꓖꓳ ꓡꓱ ꓠꓬꓲ ꓜꓽ ꓖꓴ ꓗꓳ ꓓꓱꓽ ꓔꓯ ꓗꓪꓽ ꓫꓵꓽ ꓢꓴ ꓠꓬ ꓚꓲꓸ ꓛꓬ ꓟꓽ ꓥ꓾ ꓦꓲ ꓢꓲ ꓟ ꓥ ꓡꓳ꓿ ꓦꓲ ꓢꓲ ꓟ ꓗꓳ ꓓꓱꓽ ꓔꓯ ꓗꓪꓽ ꓫꓵꓽ ꓢꓴ ꓠꓬ ꓚꓲꓸ ꓛꓬ ꓟꓽ ꓥ꓾ ꓦꓲ ꓢꓲ ꓒꓽ ꓥ꓿ ꓠꓴ ꓡꓰ ꓥꓪ ꓔꓯ ꓗꓪꓽ꓾ ꓥꓪ ꓡꓰ ꓠꓴ ꓔꓯ ꓗꓪꓽ꓿ ꓕꓱ ꓡꓱ ꓐꓰ ꓕꓲ ꓡꓰ ꓗꓪꓽ ꓠꓹ ꓟ ꓙꓵꓽ ꓪ ꓟ ꓮ ꓠꓹ ꓟ ꓠꓽ ꓠꓲ ꓮ ꓡꓲ ꓥ ꓟꓲ ꓔꓱꓹ ꓪꓴꓸ ꓙꓳˍ ꓥ ꓐꓯ ꓓꓴ ꓟ ꓔꓯ ꓢꓲ ꓚꓲꓸ ꓦ ꓠꓹ ꓔ ꓥ ꓠꓴ ꓕꓱ ꓡꓱ ꓪꓴꓸ ꓪꓴꓸ ꓟꓸ ꓟꓲ ꓚ ꓠꓬꓹ ꓖꓶ ꓠꓬ ꓮꓽ ꓔꓳ ꓚ ꓠꓬꓹ ꓪ꓿ ꓦꓲ ꓢꓲ ꓟ ꓟ ꓠꓲ ꓫꓱꓸ ꓡꓰ ꓐꓯ ꓤ ꓫꓱꓸ ꓛꓲ ꓪ꓿ ꓕꓱ ꓡꓱ ꓔꓳ ꓫꓵꓽ ꓟꓸ ꓟꓲ ꓥꓳ ꓥ꓿ ꓕꓱ ꓟ ꓠꓬ ꓠꓴ ꓐꓯ ꓘꓶꓽ ꓡꓰ ꓥ ꓠ ꓠꓹ꓾ ꓥ ꓐꓯ ꓘꓶꓽ ꓡꓰ ꓠꓴ ꓠ ꓠꓹ꓿ ꓪꓴꓸ ꓡꓰ ꓠ ꓠꓹ ꓧꓳ ꓔꓯ ꓕꓲ ꓦꓲ ꓡ ꓞꓳ ꓕꓱ ꓟ ꓠꓽ ꓠꓲ ꓮꓽ ꓘꓶꓸ ꓕꓶꓻ ꓡ ꓪ ꓫꓵꓽ ꓥ ꓪ꓿ ꓮꓸ ꓫꓵꓽ ꓢꓯꓼ ꓐꓯ ꓢꓲ ꓠꓲ ꓠꓴ ꓡꓰ ꓐꓯ ꓡꓰ ꓐꓯ ꓗꓹ ꓐꓯ ꓢꓲ ꓠꓲ ꓟꓽ ꓠ ꓠꓹ ꓥꓳ ꓐꓯ ꓠꓬ ꓪꓴꓸ ꓗꓪ ꓚꓳꓸ ꓠꓯꓼ ꓠꓲ ꓐꓶꓽ ꓡ ꓠꓹ ꓟ ꓐꓱ ꓶ ꓠꓴ ꓙꓴꓽ ꓟ ꓕꓯꓼ ꓪ ꓡꓰ ꓕꓱ ꓡꓱ ꓠꓴ ꓙꓴꓽ ꓟ ꓕꓯꓼ ꓩꓴ ꓡ ꓟ ꓑꓶꓸ ꓓꓴ ꓣꓳ ꓠꓽ ꓠꓲ ꓥ ꓠꓽ ꓜꓽ ꓥꓳ ꓫꓬ ꓕꓲ ꓠꓬ ꓕꓲ ꓜꓽ ꓘꓹ ꓔꓳ ꓫꓬ ꓥ ꓦꓲ ꓢꓲ ꓟ ꓐꓯ ꓘꓹ ꓟꓽ ꓠ ꓠꓹ ꓘꓹ ꓠꓴ ꓐꓯ ꓠꓬꓲ ꓛꓳ ꓫꓬ ꓠꓯ ꓪ ꓠꓬ ꓡꓲ ꓗ ꓡ ꓮꓲ ꓘꓶꓻ ꓡꓶꓽ ꓓꓴ ꓓꓻ ꓟ ꓠꓲꓹ ꓫꓸ ꓟꓬ ꓐꓲ ꓓꓳ ꓓꓴ ꓥ꓿ ꓠꓴ ꓡꓰ ꓥꓪ ꓔꓯ ꓠ ꓠꓹ ꓛꓲ꓾ ꓥꓪ ꓡꓰ ꓠꓴ ꓔꓯ ꓠ ꓠꓹ ꓛꓲ꓾ ꓕꓲ ꓓꓶꓽ ꓠ ꓠꓹ ꓧꓳꓽ ꓠ ꓔꓳꓸ ꓫꓵꓽ ꓪꓴ-ꓢ ꓤ ꓠꓱ ꓐꓴ ꓠꓯꓸꓼ ꓗꓪ ꓠꓬ ꓥ ꓕꓲ ꓡꓰ ꓒꓵꓽ ꓧꓳꓽ ꓕꓽ ꓠꓬ ꓠꓴ ꓪꓽ ꓠꓬꓲꓽ ꓫꓵꓸ ꓜꓶꓻ ꓗꓪ ꓗꓹ ꓛꓲ ꓙꓳ ꓢ ꓦꓬꓼ ꓠꓬꓲ ꓗꓳꓸ ꓪ ꓥꓳ ꓐꓯ ꓢꓲ ꓠꓲ ꓠꓬꓲꓸ ꓟꓲ ꓟꓽ ꓓ ꓟ ꓢ ꓕꓲ ꓦꓲ ꓡ ꓞꓳ ꓮ ꓡꓲ ꓐꓰ ꓕꓶꓻ ꓡꓰ ꓠꓹ ꓟ ꓟꓲꓽ ꓐꓬꓱꓼ ꓘꓶꓽ ꓔꓯ ꓟꓳꓸ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿